ꓠꓬꓲ ꓟꓲ ꓟꓳꓼ ꓡꓳ ꓝꓲꓸ ꓗꓪ ꓪꓴ-ꓢ ꓤ ꓠꓱ ꓐꓴ ꓕꓲ ꓠꓲꓹ ꓕꓲ ꓪꓺꓼ ꓐꓰ ꓜꓲ ꓡꓯꓽ ꓘꓳ ꓢꓲ ꓬꓲ ꓔꓯ ꓫꓱꓸ ꓖꓶ ꓪ꓿ ꓠ ꓠꓹ ꓔꓬ ꓢꓴ ꓥ ꓟꓲ ꓫꓱꓸ ꓖꓶ ꓡ ꓟ ꓔꓯ ꓠ ꓠꓹ ꓢꓲ ꓠꓲ ꓬꓲ ꓟꓸ ꓟꓲ ꓔꓯ ꓕꓱ ꓡꓱ ꓓꓵꓽ ꓙ ꓖꓪꓽ ꓠꓬꓲ ꓪ꓿ ꓪꓴ-ꓢ ꓔꓯ ꓪꓴ-ꓢ ꓔꓯ ꓟꓳꓸ ꓕꓲ ꓡꓰ ꓠ ꓬꓲ ꓠꓵ ꓠꓲꓹ ꓡꓰ ꓥ ꓟ ꓐꓯ ꓘꓶꓽ ꓡꓰ ꓥ ꓟ ꓙꓵꓻ ꓕꓱ ꓡꓱ ꓐꓰ ꓬꓲ ꓪꓸ ꓠꓬ ꓘꓶꓸ ꓗꓸ ꓛꓲ ꓥ꓿ ꓕꓱ ꓡꓱ ꓫꓵꓽ ꓜꓶꓻ ꓦꓬꓼ ꓠꓬꓲ ꓠꓬ ꓮꓽ ꓘꓶꓹ ꓗꓳꓸ ꓪ ꓟꓽ ꓓ꓿ ꓮ ꓡꓲꓳ ꓐꓯ ꓠꓬ ꓣꓳꓽ ꓡꓰ ꓐꓰ ꓫꓱꓸ ꓖꓶ ꓟꓽ ꓐ ꓡ ꓢꓴ ꓮꓽ ꓟꓬꓹ ꓙꓳ꓿ ꓪꓴ-ꓢ ꓔꓯ ꓟꓽ ꓢꓷꓸ ꓢꓴ ꓮꓽ ꓟꓬꓹ ꓙꓳ꓿ ꓠꓬꓲꓸ ꓟꓲ ꓣꓳꓽ ꓔꓯ ꓕꓱ ꓡꓱ ꓐꓰ ꓪꓴ-ꓢ ꓔꓯ ꓙꓳ ꓒꓵꓽ ꓠꓹ ꓟ ꓬꓲ ꓔꓯ ꓢꓷꓸ ꓡꓰ ꓠꓹ ꓟ ꓣꓳꓽ ꓧꓪꓽ ꓖꓳ ꓓꓱ ꓢꓯꓸ ꓔꓬ ꓙꓳ ꓔꓬ ꓝꓲˍ ꓟ ꓗꓪ ꓪꓴ-ꓢ ꓡꓰ ꓢꓯꓼ ꓪꓽ ꓧꓳꓽ ꓖꓶ ꓡ ꓟ ꓡꓰ ꓐꓰ ꓕꓱ ꓡꓰ ꓠꓴ ꓪꓽ ꓟꓲ ꓕꓱ ꓡꓱ ꓣꓱꓽ ꓙ ꓐ ꓡ ꓠꓬꓲ ꓮꓽ ꓘꓶꓸ ꓠꓲꓹ ꓗꓪꓽ ꓫꓵ ꓥ꓿ ꓪꓴꓸ ꓠꓬꓲ ꓤ ꓡꓯꓸ ꓟꓶ ꓡꓯꓸ ꓦꓬꓼ ꓠꓬꓲ ꓔꓯ ꓓꓵꓽ ꓙ ꓠꓬꓲˍ ꓕꓯ ꓥꓪ ꓠꓴꓽ ꓞꓳ ꓟꓳꓽ ꓐꓴ ꓠꓬ ꓙꓽ ꓖꓳˍ ꓥ ꓟꓲ ꓖꓳ ꓗꓪ ꓡꓽ ꓛꓲ ꓟꓽ ꓓ꓿ ꓟꓴꓽ ꓗꓪ ꓛꓲ ꓤ ꓟꓽ ꓥ ꓠꓬ ꓠꓴ ꓪꓽ ꓥ ꓟꓲ ꓕꓱ ꓡꓱ ꓥꓳ꓿ ꓮ ꓜ ꓜ ꓕꓱ ꓡꓱ ꓙꓰ ꓔꓬ ꓟ ꓑꓶꓸ ꓓꓴ ꓬꓲ ꓦꓬꓼ ꓠꓬꓲ ꓟ ꓔꓯ ꓕꓱ ꓡꓱ ꓬꓲ ꓒꓵꓽ ꓒꓵꓽ ꓙꓰ ꓡꓰ ꓐꓰ ꓠꓲ ꓕꓱ ꓡꓱ ꓢꓳ ꓤ ꓢꓲ ꓠꓲ ꓕꓱ ꓡꓱ ꓬꓰ ꓕꓯ ꓢ ꓖꓪ ꓪꓴ-ꓢ ꓟꓲꓽ ꓙꓬ ꓗꓪ ꓛꓲ ꓥ ꓟꓲ ꓠꓲꓹ ꓟ ꓗꓪ ꓐꓰ ꓪꓴ-ꓢ ꓔꓯ ꓫꓱꓸ ꓖꓶˍ ꓠꓬ ꓬꓲ ꓛꓲ ꓕꓲ ꓗꓶꓸ ꓤ ꓥ ꓟꓲ ꓡꓯꓼ ꓫꓴ ꓟꓽ ꓒꓲꓼ ꓬꓰ꓿ ꓠꓬꓲꓸ ꓟꓲ ꓕꓱ ꓗꓪ ꓫꓱꓸ ꓖꓶ ꓡ ꓟ ꓥ ꓟꓲ ꓕꓲ ꓣꓳ ꓗꓪ ꓙꓳ ꓫꓱꓸ ꓖꓶˍ ꓐꓯ ꓬꓲ ꓢꓯꓼ ꓟ ꓖꓳ ꓘꓶ ꓠ ꓠꓹ ꓟꓽ ꓟꓲ ꓠ ꓠꓹ ꓟꓽ ꓢ꓿ ꓖꓳ ꓡꓱ ꓥ ꓟꓲ ꓮꓽ ꓟꓬꓹ ꓣꓳ ꓮꓽ ꓟꓬꓹ ꓫꓵꓽ ꓗꓪ ꓐꓰ ꓔ ꓢꓲ ꓠꓲ ꓮ ꓡꓲ ꓟ ꓡꓲ ꓗꓴꓸ ꓠꓬ ꓖꓳ ꓡꓱ ꓕꓲ ꓠꓲꓹ ꓕꓲ ꓪꓺꓼ ꓪꓴ-ꓢ ꓟꓲ ꓓꓳꓽ ꓔꓯ ꓛꓲ ꓔꓳꓸ ꓕꓯ ꓮꓸ ꓓꓲꓽ ꓠꓲꓹ ꓗꓪꓽ ꓫꓵ ꓓꓴ ꓥ ꓪ꓿ ꓡꓯꓼ ꓫꓵ ꓡꓰ ꓬꓲ ꓙꓵꓻ ꓔꓯ ꓒꓵꓽ ꓢꓲ ꓠꓲ ꓡꓯꓼ ꓫꓵ ꓢꓯꓼ ꓕꓵꓼ ꓙꓰ ꓡꓯ ꓮꓽ ꓘꓶꓸ ꓗꓸ ꓛꓲ ꓥ꓿ ꓠꓬꓲꓸ ꓟꓲ ꓟꓳꓼ ꓡꓳ ꓗꓪ ꓢꓯꓼ ꓖꓶ ꓙ ꓡꓯꓽ ꓘꓳ ꓙꓰ ꓠꓹ ꓟ ꓠꓬ ꓬꓲ-ꓢ-ꓬ ꓕꓳ ꓶ ꓗꓪ ꓥ ꓪ꓿ ꓬꓲ-ꓢ-ꓬ ꓕꓳ ꓶ 48 ꓕꓱ 3 ꓝꓲꓸ 4 ꓝꓲꓸ ꓗꓪ ꓕꓱ ꓡꓱ ꓐꓳ ꓔ ꓡꓳ꓿ ꓢꓲ ꓒꓽ ꓬꓰ-ꓧꓳ-ꓧꓪ ꓡꓰ ꓬꓲ-ꓢꓷ-ꓡꓰ ꓐꓴ ꓔꓯ ꓒꓬꓱꓼ ꓡ ꓠ ꓗꓹ ꓟ ꓫꓵꓽ ꓪꓴ ꓮꓽ ꓙꓵ ꓥꓪ ꓡꓰ ꓮꓽ ꓠꓱ ꓗꓪ ꓐꓰ ꓐꓯ ꓟꓳꓸ ꓖꓶ ꓗꓷꓳ꓿ ꓥꓪ ꓐꓯ ꓟꓳꓸ ꓖꓶ ꓗꓷ ꓟ ꓡꓰ ꓐꓰ ꓒꓬꓱꓼ ꓡ ꓝꓲꓳ꓿ ꓠꓴ ꓪꓽ ꓠꓲꓹ ꓟ ꓩꓴ ꓢꓲ ꓗꓶꓸ ꓝꓲꓸ ꓗꓳꓹ ꓢꓴ ꓥ ꓟ ꓥꓪ ꓢꓷꓸˍ ꓡꓳ꓿ ꓠꓴ ꓪꓽ ꓗꓶꓸ ꓝꓲꓸ ꓙꓴꓽ ꓠꓬ ꓧꓳꓺ ꓥ ꓢꓲ ꓥꓶꓼ ꓛꓲ ꓠꓬ ꓙꓵꓽ ꓥ ꓡꓳ꓿ ꓕꓱ ꓗꓪ ꓠꓬꓲꓸ ꓟꓲ ꓟꓳꓼ ꓡꓳ ꓠꓯꓸꓼ ꓗꓪ ꓢꓯꓼ ꓖꓶ ꓙ ꓡꓯꓽ ꓘꓳ ꓠꓲꓹ ꓫꓵˍ ꓟ ꓠꓬ ꓬꓲ-ꓢ-ꓬ ꓟꓷꓽ ꓠꓷꓹ ꓝꓸ ꓢꓴ ꓗꓪ ꓐꓰ ꓪꓴ-ꓢ ꓡꓰ ꓐꓯ ꓖꓶˍ ꓟ ꓠꓬ ꓬꓲ-ꓢꓷ-ꓡꓰ ꓡ ꓞꓳ ꓔꓯ ꓐꓯ ꓖꓶˍ ꓟ ꓠꓬ ꓠꓴ ꓪꓽ ꓗꓶꓸ ꓝꓲꓸ ꓗꓳꓹ ꓢꓴ ꓥ ꓐꓷ꓾ ꓥꓶꓼ ꓛꓲ ꓕꓴ ꓢꓴ ꓥ ꓐꓷ꓿ ꓕꓱ ꓟ ꓪꓴꓸ ꓠꓬꓲ ꓥꓪ ꓠꓴ ꓪꓽ ꓔꓯ ꓟꓽ ꓗꓹ ꓛꓲˍ꓿ ꓠꓴ ꓪꓽ ꓠꓬ ꓗꓶꓸ ꓝꓲꓸ ꓗꓳꓽ ꓢꓴ ꓕꓽ ꓬꓰ꓾ ꓥꓶꓼ ꓛꓲ ꓕꓴ ꓢꓴ ꓕꓽ ꓬꓰ꓾ ꓗꓶꓸ ꓝꓲꓸ ꓙꓴꓽ ꓠꓬ ꓧꓳ ꓥ ꓢꓲ ꓠꓬ ꓗꓷ ꓛꓲ ꓥꓳ ꓐꓯ ꓠꓬ ꓥꓶꓼ ꓛꓲ ꓥꓳ ꓐꓯ ꓠꓬ ꓙꓵꓽ ꓕ ꓔ ꓟ ꓡꓰ ꓐꓰ ꓗꓹ ꓥ ꓐꓰ ꓐꓯˍ ꓟ ꓟꓸ ꓟꓲ ꓗꓪ ꓐꓰ ꓙꓻ ꓡꓯꓽ ꓘꓳ ꓙꓰ ꓠꓹ ꓟ ꓥ ꓡꓳ꓿ ꓳꓸ ꓟ ꓔꓯ ꓪꓽ ꓓꓴ ꓟ ꓠꓬ ꓕꓱ ꓗꓪ ꓕꓲ ꓘꓳ ꓡꓱ ꓕꓴ ꓕꓳ ꓶ ꓗꓪ 10 ꓕꓱ ꓗꓪ ꓮ ꓔꓯ ꓵˍ ꓠꓲ 10 ꓕꓱ 5 ꓝꓲ ꓖꓳ ꓡꓱ ꓥ ꓟꓲ ꓬꓲ ꓪꓽ ꓟꓬꓽ ꓠꓬꓲ ꓕꓲ ꓐꓱ ꓔꓯ ꓠꓽ ꓪꓴ-ꓢ ꓟꓽ ꓠꓲꓹ ꓒꓴˍ ꓠꓬꓲ ꓡꓲ ꓛꓲ ꓟꓵꓽ ꓚꓱꓹ ꓗꓪ ꓫꓵꓻ ꓢꓴ꓿ ꓕꓱ ꓟꓬ ꓫꓵꓽ ꓟ ꓠꓬ ꓬꓲ ꓪꓽ ꓬꓰ ꓗꓷ ꓟ ꓡꓰ ꓐꓰ ꓣꓳꓽ ꓠꓬ ꓟꓽ ꓙꓲˍ ꓟ ꓔꓯ ꓟꓽ ꓠꓲꓹ ꓦꓯꓸ ꓠꓹ ꓟ ꓔꓯ ꓢꓳ ꓓꓴ ꓔꓯ ꓐꓬꓱꓽ ꓐꓳ ꓔꓲꓸ ꓬꓰˍ ꓟ ꓥ ꓡꓳ꓿ ꓕꓲ ꓘꓳ ꓡꓱ ꓕꓳ ꓕꓳ 10 ꓕꓱ 11 ꓝꓲꓸ ꓗꓪ ꓬꓲ ꓪꓽ ꓔꓯ ꓕꓱ ꓟꓬ ꓫꓵꓽ ꓗꓷ ꓡꓰꓳ ꓐꓰ ꓐꓳ ꓔ ꓟ ꓠꓬ ꓣꓳꓽ ꓧꓪꓸ ꓛꓲꓽ ꓓꓴˍ ꓐꓰ ꓡ ꓠꓹ ꓟ ꓜꓶꓻ ꓥ ꓕ ꓑꓳꓸ ꓐꓱ ꓶ ꓙꓳ ꓗꓽ ꓓꓴ ꓥ ꓡꓳ꓿ ꓮꓽ ꓠꓱ ꓘꓶꓽ ꓫꓵꓽ ꓡꓵ ꓕꓳ ꓶ ꓠꓯꓸꓼ ꓗꓪ ꓐꓳ ꓔ ꓟ ꓟꓸ ꓟꓲ ꓕꓱ ꓟ ꓠꓬ ꓠꓬꓲꓸ ꓟꓲꓽ ꓗꓸ ꓠꓯꓸ ꓢꓲ ꓗꓪ ꓡ ꓠꓹ ꓟ ꓜꓶꓻ ꓐꓱ ꓶ ꓠꓬ ꓙꓳ ꓗꓽ ꓓꓴ ꓥ꓿ ꓪꓴ-ꓢ ꓤ ꓠꓱ ꓐꓴ ꓐꓱ ꓶ ꓜ ꓟꓴ ꓠꓹ ꓟ ꓐꓱ ꓶ ꓐꓳ ꓔꓲꓸ ꓬꓰˍ ꓟ ꓢꓲꓽ ꓫꓬ ꓕꓳ ꓶ ꓥꓳ꓿ ꓬꓲ-ꓢ-ꓬ ꓟꓷꓽ ꓠꓷꓹ ꓝꓸ ꓕꓳ ꓶ ꓗꓪ ꓐꓳ ꓔ ꓟ ꓠꓬ ꓖꓳ ꓕꓲ ꓜꓶꓻ ꓢꓴ ꓔꓯ ꓐꓳ ꓔ ꓥꓳ꓿ ꓖꓳ ꓡꓱ ꓥ ꓟꓲ ꓠꓬꓲꓸ ꓟꓲ ꓣꓳꓽ ꓜꓶꓻ ꓦꓬꓼ ꓠꓬꓲ ꓗꓪ ꓛꓲ ꓪꓴ-ꓢ ꓕꓳ ꓶ ꓕꓱ ꓡꓱ ꓓꓻ ꓝꓲˍ ꓟ ꓠꓬ ꓮꓽ ꓠꓱ ꓢꓴ ꓮ ꓡꓲ ꓗꓷ ꓡꓰˍ ꓟ ꓔꓯ ꓚꓲꓸ ꓚ ꓢꓲ ꓣꓳꓽ ꓥ ꓟꓲ ꓖꓳ ꓡꓱ ꓟꓽ ꓗꓷ ꓡꓰ ꓠꓹ ꓟ ꓧꓪꓸ ꓛꓲꓽ ꓠꓹ ꓟ ꓬꓲ ꓪꓽ ꓔꓯ ꓡꓳꓸ ꓠꓬꓲ ꓢꓲ ꓣꓳ ꓧꓪꓸ ꓛꓲꓽ ꓜ ꓟꓴ ꓐ ꓡ ꓠꓹ ꓟ ꓐꓳ ꓔꓲꓸ ꓬꓰˍ ꓟ ꓥ ꓐꓰ ꓢꓲꓽ ꓫꓬ ꓕꓳ ꓶ ꓗꓪ ꓐꓳ ꓔ ꓡꓳ꓿ ꓖꓳ ꓡꓱ ꓥ ꓟ ꓑꓶꓸ ꓓꓴ ꓠꓬꓲꓸ ꓟꓲ ꓕꓲ ꓧꓪꓹ ꓕꓲ ꓧꓪꓹ ꓓꓵꓽ ꓙꓽˍ ꓕꓯ ꓙꓲ-ꓣꓴ-ꓓꓴ ꓕꓲ ꓫꓵꓽ ꓫꓵꓽ ꓗꓪ ꓟꓲ ꓠꓯ ꓘꓴ ꓥ ꓡ ꓛꓴꓽ ꓥ ꓡ ꓮꓸ ꓫꓵ ꓥ ꓡ ꓔ ꓕꓽ ꓥꓪ ꓔꓯ ꓡꓲ ꓖꓳ ꓗꓪ ꓦꓵꓻ ꓡꓳ꓿ ꓠꓴ ꓗꓪ ꓛꓲ ꓐꓰ ꓜ ꓟꓴ ꓐꓯ ꓕꓯ ꓠꓬ ꓫꓵꓽ ꓠꓴ ꓔꓯ ꓢꓲ ꓦꓵꓻ ꓬꓰ ꓥ ꓔꓯ ꓟꓽ ꓦꓵꓻ ꓡ ꓐꓯ ꓢꓲ ꓠꓲ ꓖꓳ ꓗꓪ ꓕꓳ ꓖꓰ ꓓꓴ ꓟꓽ ꓙꓳ꓿ ꓜ ꓟꓴ ꓐ ꓡ ꓥ꓿ ꓧꓶꓸ ꓕꓯ ꓕꓲ ꓣꓳ ꓟ ꓠꓲ ꓟꓸ ꓖꓶ ꓡ ꓕꓯ ꓥ ꓔꓯ ꓡꓰ ꓮꓽ ꓘꓶꓸ ꓠ ꓡ ꓪ ꓕꓱ ꓗꓪ ꓕꓱ ꓡꓱ ꓗꓷ ꓡ ꓥ ꓐꓯ ꓕꓯ ꓠꓬ ꓣꓳ ꓥ ꓟꓲ ꓗꓸ ꓠꓯꓸ ꓢꓲ ꓗꓪ ꓜ ꓟꓴ ꓙꓲꓽ ꓙꓳˍ ꓟ ꓡꓰ ꓐꓰ ꓮꓽ ꓠꓱ ꓬꓲ-ꓢꓷ-ꓡꓰ ꓡ ꓞꓳ ꓐꓴ ꓔꓯ ꓗꓷ ꓡꓰˍ ꓟ ꓫꓵꓽ ꓪꓴ ꓠꓬ ꓣꓳ ꓐꓱ ꓶ ꓙꓳ ꓗꓽ ꓓꓴ ꓥ ꓡꓳ ꓐꓰ ꓚꓵꓹ ꓔ ꓓꓴ ꓬꓰ ꓡꓯ꓿ ꓬꓲ-ꓢꓷ-ꓡꓰ ꓐꓴ ꓠꓬ ꓕꓱ ꓡꓱ ꓗꓽ ꓟ ꓑꓶꓸ ꓓꓴ ꓡꓴꓽ ꓘꓹ ꓕꓳ ꓶ 3 ꓕꓱ 7 ꓝꓲꓸ 8 ꓝꓲꓸ ꓗꓪ ꓒ-ꓡꓲ-ꓢꓷ ꓐꓴˍ ꓐꓰ ꓧꓳꓽ ꓢꓴ ꓟꓴ ꓢꓴ ꓞꓳ ꓪꓴꓽ ꓞꓳ ꓟ ꓐꓴ ꓬꓴ-ꓓ ꓢꓳ ꓗꓪ ꓟ ꓟꓸ ꓒ ꓐꓴ ꓔꓯ ꓟꓳꓸ ꓐꓯ ꓖꓶˍ ꓕꓯ ꓕꓱ ꓡꓱ ꓐꓯˍ ꓥ꓿ ꓡꓴꓽ ꓘꓹ 3 ꓕꓱ 7 ꓝꓲꓸ 8 ꓝꓲꓸ꓿ ꓬꓳ-ꓦ ꓡꓰ ꓖꓳ ꓓꓱ ꓔꓲꓹ ꓟꓶ ꓡꓰ ꓠꓹ ꓟ ꓬꓲ ꓔꓯ ꓡ ꓢꓴ ꓐꓴ ꓔꓯ ꓕꓱ ꓡꓱ ꓐꓯ ꓖꓶˍ ꓡꓳ꓿ ꓓꓳꓽ ꓩꓴ ꓬꓲ ꓤ ꓐꓴ ꓡ ꓠꓹ ꓟ ꓥꓶˍ ꓟ ꓦꓶˍ ꓟ ꓗꓪ ꓐꓰ ꓡꓲꓹ ꓙꓰ ꓠꓹ ꓟ ꓮꓽ ꓟ ꓡꓰ ꓠꓴ ꓪꓽ ꓔꓯ ꓬꓲꓼ ꓠꓬꓲꓸ ꓖꓶ ꓡ ꓡ꓿ ꓓꓵꓽ ꓙ ꓒꓳꓹ ꓬꓲꓼ ꓡ ꓟ ꓔꓯ ꓪꓳꓼˍ ꓟ ꓟꓲꓽ ꓬꓰ ꓓꓳ ꓡꓯ꓿ ꓣꓳ ꓒꓵꓽ ꓒ ꓠꓬ ꓮ-ꓐ-ꓡ-ꓦ ꓥ ꓡꓳ ꓕꓽ ꓐꓯ꓿ ꓮ ꓡꓲꓳ ꓐꓯ ꓠꓬ ꓠꓴ ꓪꓽ ꓔꓯ ꓥꓪ ꓐꓯ ꓖꓶˍ ꓠꓬꓲ ꓪꓴ-ꓢ ꓠꓬ ꓮꓸ ꓛꓲ ꓕꓱ ꓟꓬ ꓟ ꓔꓯ ꓮ-ꓐ-ꓡ-ꓦ ꓞꓲ ꓤ ꓡꓯꓹ ꓤ ꓒꓬꓱꓼ ꓡ ꓝꓲ ꓐ ꓡ ꓡꓳ꓿ ꓕꓱ ꓗꓪ ꓐꓯ ꓠꓲꓹ ꓫꓵˍ ꓟ ꓟꓸ ꓟꓲ ꓠꓬ ꓬꓰ-ꓢꓴ ꓟꓽ ꓡ ꓧꓶꓸ ꓕꓯ ꓗꓪ ꓓꓵꓽ ꓙ ꓒꓳꓹ ꓬꓲꓼ ꓡ ꓟ ꓢꓷꓸ ꓡꓰ ꓓꓴ ꓖꓳ ꓓꓱ ꓔꓲꓹ ꓠꓹ ꓟ ꓬꓳ-ꓦ ꓡꓰ ꓡꓲ ꓛꓲ ꓟꓵꓽ ꓗꓪ ꓐꓰ ꓓꓳ ꓡ ꓢꓲ ꓠꓲ ꓬꓴ-ꓓ ꓬꓲꓽ ꓟ ꓗꓪ ꓖꓳ ꓓꓱ ꓔꓲꓹ ꓔꓬ ꓕꓯ ꓞꓳ ꓞꓳ ꓟ ꓕꓲ ꓜꓴꓻ ꓟ ꓒ-ꓡꓲ-ꓢꓷ ꓢ-ꓓꓴ-ꓗꓷ ꓐꓴ ꓕꓲ ꓜꓴꓻ ꓟ ꓡ ꓪ꓿ ꓡ ꓕꓯ ꓠꓬ ꓡꓰ ꓐꓯ ꓓꓳꓽ ꓩꓴ ꓬꓲ ꓤ ꓐꓴ ꓮꓸ ꓫꓵ ꓪꓴꓸ ꓠꓬꓲ ꓕꓱ ꓗꓪ ꓡ ꓡ꓿ ꓮꓽ ꓟ ꓡꓰ ꓠꓴ ꓪꓽ ꓔꓯ ꓬꓲꓼ ꓠꓬꓲꓸ ꓖꓶ ꓡ ꓢꓲ ꓕꓱ ꓗꓪ ꓡ ꓥ꓿ ꓣꓳ ꓒꓵꓽ ꓒ ꓠꓬ ꓮ-ꓐ-ꓡ-ꓦ ꓥ ꓡꓳ꓿ ꓠꓴ ꓪꓽ ꓕꓽ ꓐꓯ ꓮꓸ ꓑꓸ ꓮꓸ ꓛꓲ ꓕꓱ ꓟꓬ ꓟ ꓥ ꓟꓲ ꓮ-ꓐ-ꓡ-ꓦ ꓞꓲ ꓤ ꓡꓯꓹ ꓤ ꓒꓬꓱꓼ ꓡ ꓝꓲ ꓗꓴꓸ ꓥ꓿ ꓓꓵꓽ ꓙ ꓒꓳꓹ ꓬꓲꓼ ꓡ ꓟ ꓔꓯ ꓪꓳꓼˍ ꓟ ꓟꓲꓽ ꓬꓰ ꓓꓳ ꓡꓯ꓿ ꓟꓷꓽ ꓠꓷꓹ ꓠꓲꓹ ꓡꓰ ꓖꓳ ꓓꓱ ꓔꓲꓹ ꓡ ꓥꓳ ꓕꓽ ꓐꓯ꓿ ꓠꓲꓹ ꓟ ꓘꓴꓽ ꓗꓪ ꓐꓰ ꓓꓵꓽ ꓙ ꓞꓷꓹ ꓗꓷ ꓢꓲ ꓠꓬꓲ ꓓꓵꓽ ꓙ ꓒꓳꓹ ꓬꓲꓼ ꓡ ꓕꓯꓽ ꓢꓲ ꓖꓳ ꓓꓱ ꓔꓲꓹ ꓡꓯ ꓐꓰ ꓣꓳ ꓖꓳ ꓓꓱ ꓔꓲꓹ ꓖꓶ ꓢꓴ ꓬꓳ-ꓦ ꓡꓰ ꓐꓯ ꓖꓶ ꓡ꓿ ꓕꓱ ꓡꓱ ꓔꓲ ꓟꓽ ꓓꓵꓽ ꓙ ꓒꓳꓹ ꓬꓲꓼ ꓡ ꓥꓳ ꓐꓯ ꓠꓬ ꓓꓳꓼ ꓩꓴ ꓬꓲ ꓤ ꓢ-ꓓꓯ ꓬꓲ ꓤ ꓥ꓿ ꓢ-ꓓꓯ ꓠꓬ ꓓꓵꓽ ꓙ ꓒꓳꓹ ꓬꓲꓼ ꓡ ꓟꓽ ꓘꓳ꓿ ꓠꓬꓲꓸ ꓟꓲ ꓪꓴ-ꓢ ꓤ ꓠꓱ ꓐꓴ ꓠꓬ ꓪꓴ-ꓢ ꓤ ꓠꓱ ꓥ ꓠꓬ ꓒꓳꓹ ꓬꓲꓼ ꓡꓯ ꓐꓯ ꓠꓴ ꓟ ꓬꓳ-ꓦ ꓡꓰ ꓕꓱ ꓡꓱ ꓮꓽ ꓠꓱ ꓢꓴ ꓗꓶꓸ ꓝꓲꓸ ꓗꓳꓹ ꓢꓴ ꓥꓶꓼ ꓛꓲ ꓕꓴ ꓢꓴ ꓔꓯ ꓕꓱ ꓡꓱ ꓐꓯ ꓖꓶ ꓓꓴ ꓟ ꓟꓸ ꓟꓲ ꓕꓲ ꓟ ꓥ꓿ ꓣꓳ ꓥ ꓟꓲ ꓪꓴ-ꓢ ꓤ ꓠꓱ ꓐꓴ ꓬꓲ ꓖꓳ ꓡꓱ ꓥꓳ꓿ ꓟ-ꓕꓲ-ꓕꓳ 7 ꓕꓱ 21 ꓝꓲꓸ ꓗꓪ ꓐꓯ ꓠꓬ ꓥꓪ ꓔꓯ ꓢꓲ ꓒꓽꓳ ꓢꓲ ꓒꓽꓳ ꓘꓴ ꓢꓴ ꓠꓬ ꓪꓴ-ꓢ ꓗꓴꓷꓼ ꓗꓪ ꓓꓵꓽ ꓡꓰˍ ꓡꓳ ꓟꓽ ꓥ꓿ ꓐꓹ ꓐ ꓠꓲꓹ ꓡꓶꓽ ꓛꓳ ꓢꓲˍ ꓡꓰ ꓓꓵꓽ ꓡꓰˍ ꓡꓳ ꓐꓰ ꓐꓳ ꓔ ꓡꓳ꓿ ꓠꓬꓲꓸ ꓟꓲ ꓣꓳ ꓙꓳ ꓖꓶ ꓐꓹ ꓐ ꓠꓲꓹ ꓡꓶꓽ ꓛꓳˍ ꓟ ꓑꓶꓸ ꓓꓴ ꓠꓬꓲꓸ ꓟꓲ ꓕꓲ ꓗꓪ ꓐꓹ ꓐ ꓐꓯ ꓘꓶ ꓠ ꓠꓹ ꓠꓹ ꓟ ꓕꓲ ꓗꓪ ꓜꓲꓼ ꓡ ꓓꓴ ꓟ ꓥ ꓪ꓿ ꓮꓽ ꓠꓱ ꓗꓪ ꓟ ꓗꓶꓸ ꓝꓲꓸ ꓗꓳꓹ ꓢꓴ ꓕꓲ ꓣꓳ ꓔꓯ ꓡꓳꓸ ꓠꓬꓲ ꓠꓲꓹ ꓫꓸ ꓕꓯ ꓠꓬ ꓑ ꓡꓽ ꓔꓯ ꓡꓳꓸ ꓠꓬꓲ ꓠꓲꓹ ꓫꓸ ꓥ꓿ ꓑ ꓫꓬꓼ ꓵ 23 ꓕꓱ 24 ꓕꓱ ꓠꓯꓸꓼ ꓗꓪ ꓓꓯꓹ ꓟ ꓑ ꓡꓽ ꓟꓸ ꓟꓲ ꓔꓯ ꓣꓳꓽ ꓙꓵꓽ ꓢꓴ ꓢꓷꓸ ꓥ꓿ ꓑ ꓡꓽ ꓕꓱ ꓟ ꓠꓬ ꓬꓲ ꓗꓶꓸ ꓝꓲꓸ ꓙꓳꓽ ꓠꓬ ꓖꓳ ꓑꓳꓸ ꓑ ꓡꓶ ꓘꓶꓻ ꓔꓯ ꓢꓲ ꓟꓳꓸ ꓗꓷ ꓕꓽ ꓠꓽ ꓠꓲ ꓡꓯꓼ ꓶꓸ ꓡꓯꓼ ꓙ ꓖꓶ ꓬꓲ ꓒꓳꓹ ꓟꓽ ꓠ꓾ ꓬꓲ ꓗꓶꓸ ꓝꓲꓸ ꓙꓳꓽ ꓠꓬ ꓧꓳ ꓥ ꓟ ꓑꓶꓸ ꓓꓴ ꓔꓱꓹ ꓔꓱꓹꓼ ꓡꓰ ꓟꓳꓸ ꓙꓱ ꓫꓵꓽ ꓑ ꓡꓽ ꓕꓲ ꓟ ꓥ ꓐꓷ ꓐꓰ ꓢꓲꓽ ꓫꓬ ꓕꓳ ꓶ ꓗꓪ ꓐꓰ ꓡꓳꓹ ꓢꓷꓸ ꓡꓰ ꓓꓻ ꓡꓳ꓿ ꓑ ꓫꓬꓼ ꓵ 22 ꓕꓱ 12 ꓝꓲꓸ ꓗꓪ ꓕꓱ ꓡꓱ ꓐꓳ ꓔ ꓥ꓿ ꓑ ꓡꓶ ꓘꓶꓻ ꓗꓪ ꓐꓰ ꓝꓲ ꓩꓴ ꓡ ꓟ ꓬꓲ-ꓢꓷ-ꓡꓰ ꓡ ꓞꓳ ꓔꓯ ꓙꓱꓽ ꓫꓵꓻ ꓝꓲ ꓠꓹ ꓟ ꓐꓱ ꓙꓱꓽ ꓙ ꓡꓯ ꓐꓰ ꓕꓱ ꓡꓱ ꓐꓯ ꓡ ꓕꓯ ꓪꓴ-ꓢ ꓠꓲ ꓐꓯ ꓠꓬ ꓠꓴ ꓙꓰ ꓟꓽ ꓓ꓾ ꓠꓴ ꓛꓳ ꓙꓰ ꓟꓽ ꓓ ꓐꓰ ꓑ ꓫꓬꓼ ꓵ 22 ꓕꓱ 12 ꓝꓲꓸ ꓗꓪ ꓢ ꓘꓪ ꓕꓲ ꓦꓬꓼ ꓔ ꓕꓯ ꓥ ꓬꓲꓼ ꓟꓬ ꓘꓳ ꓠꓬꓲ ꓢꓯꓼ ꓠꓲ ꓪꓴ-ꓢ ꓠꓬ ꓡꓰ ꓐꓯ ꓟꓽ ꓐꓯ ꓐꓯ ꓓꓴ ꓟ ꓕꓱ ꓡꓱ ꓐꓯ ꓢꓲ ꓠꓲ ꓪꓴꓸ ꓗꓪ ꓕꓲ ꓦꓬꓼ ꓔ ꓪ꓿ ꓪꓴ-ꓢ ꓡꓰ ꓟꓳꓸ ꓖꓶ ꓡ ꓕꓯ ꓦ ꓐꓬꓱꓽ ꓗꓪ ꓐꓰ ꓟꓳꓸ ꓖꓶ ꓡ ꓕꓯ ꓠꓴ ꓛꓳ ꓙꓰ ꓟꓽ ꓓ꓿ ꓥꓪ ꓤ ꓥ ꓠꓴ ꓬꓲ-ꓢꓷ-ꓡꓰ ꓔꓯ ꓟꓶꓽ ꓬꓲ ꓝꓲ ꓠꓹ ꓟ ꓙꓱꓽ ꓟꓽ ꓓ꓾ ꓠꓴ ꓙꓰ ꓟꓽ ꓓ ꓐꓰ ꓐꓯ ꓖꓶ ꓙꓳ꓿ ꓕꓲ ꓘꓶꓽ ꓪꓴꓸ ꓗꓪ ꓑ ꓡꓽ ꓔꓯ ꓟꓳꓸ ꓥꓳ ꓡꓱ ꓐꓯ꓿ ꓑ ꓫꓬꓼ ꓵ 22 ꓕꓱ 32 ꓝꓲꓸ ꓗꓪ ꓕꓳ ꓡ ꓟꓴꓽ ꓔꓯ ꓢ ꓧꓪꓹ ꓓꓶꓽˍ ꓕꓯ ꓕꓳ ꓡ ꓟꓴꓽ ꓫꓸ ꓪ ꓕꓱ ꓡ ꓪ꓿ ꓫꓸ ꓪ ꓕꓱ ꓡ ꓢꓲ ꓠꓲ ꓠꓴ ꓥꓪ ꓔꓯ ꓮꓸ ꓫꓵ ꓪꓴꓸ ꓠꓬꓲ ꓕꓱ ꓟꓬ ꓓꓶꓽˍ ꓡ꓿ ꓠꓬꓲꓸ ꓟꓲ ꓥꓪ ꓕꓽ ꓔꓯꓹ ꓔ ꓥꓳ ꓐꓯ ꓠꓬ ꓠꓴ ꓔꓯ ꓢꓰꓼ ꓩꓴ ꓓꓴ ꓥꓳ ꓐꓯˍ ꓪ꓿ ꓕꓱ ꓠꓴ ꓟꓲꓸ ꓕꓯ ꓗꓪ ꓔꓱꓹ ꓠꓬ ꓟꓽ ꓟꓳꓻˍ ꓡ꓿ ꓑ ꓡꓽ ꓟꓬ ꓢꓶꓽ ꓒꓴ ꓡ ꓠꓬ ꓟꓴꓽ ꓗꓪ ꓝꓲ ꓓꓴ ꓠꓬ ꓮꓸ ꓕꓽ ꓔꓯꓹ ꓢꓲ ꓠꓲ ꓛꓲ ꓠꓹ ꓟ ꓐꓱ ꓶ ꓗꓽ ꓔ ꓐꓷ꓿ ꓬꓲ ꓕꓳ ꓡ ꓟꓴꓽ ꓠꓬ ꓬꓲꓼ ꓔ ꓬꓲ ꓢꓲ ꓠꓲ ꓟꓽ ꓙꓰ ꓡꓳ꓿ ꓠꓴ ꓕꓳ ꓡ ꓟꓴꓽ ꓟ ꓕꓱ ꓡꓱ ꓬꓲꓼ ꓔ ꓬꓲ ꓧꓪꓽ ꓠꓲ ꓥꓳ꓿ ꓠꓴ ꓟꓽ ꓬꓲꓼ ꓔ ꓡ ꓥꓳ ꓐꓯ ꓠꓬ ꓠꓴ ꓕꓳ ꓡ ꓟꓴꓽ ꓟ ꓙꓰ ꓡ ꓥꓳ ꓐꓯ ꓠꓴ ꓔꓯ ꓠꓬ ꓕꓱ ꓗꓪ ꓛꓲ ꓢꓰꓼ ꓓꓴ ꓮꓽ ꓓꓲꓽ ꓥ ꓪ ꓐꓰ ꓟꓴꓽ ꓗꓪ ꓝꓲ ꓓꓴ ꓡꓰ ꓕꓱ ꓡꓱ ꓐꓯˍ꓿ ꓠꓴ ꓙꓰ ꓟꓽ ꓓ꓿ ꓖꓳ ꓡꓱ ꓥ ꓟꓲ ꓬꓲ ꓠꓲꓹ ꓟ ꓠꓯꓸꓼ ꓗꓪ ꓠꓬ ꓙꓰ ꓠꓲꓹ ꓫꓵˍ ꓟ ꓓꓰꓽ ꓓ꓾ ꓙꓰ ꓠꓲꓹ ꓫꓵˍ ꓟ ꓓꓰꓽ ꓓ ꓥꓳ꓿ ꓕꓱ ꓗꓪ ꓑ ꓫꓬꓼ ꓵ 22 ꓕꓱ 35 ꓝꓲꓸ ꓗꓪ ꓠꓴ ꓟꓽ ꓓ ꓟꓽ ꓢ ꓔꓲ ꓙꓰˍ ꓥꓳ ꓐꓯˍ ꓥꓳ ꓐꓯ ꓠꓬ ꓥꓪ ꓠꓲ ꓐꓯ ꓝꓲˍ ꓟ ꓓꓰꓽ ꓐꓯ꓾ ꓥꓪ ꓟꓽ ꓐꓯˍ ꓟ ꓠꓴ ꓕꓽ ꓐꓯ ꓐꓰ ꓬꓲ ꓟꓶꓽ ꓕꓲ ꓘꓶꓽ ꓗꓪ ꓪꓴ-ꓢ ꓡꓰ ꓕꓱ ꓡꓱ ꓟꓸ ꓩꓴ ꓪ꓿ ꓑ ꓡꓽ ꓗꓶꓸ ꓝꓲꓸ ꓙꓳꓽ ꓠꓬ ꓧꓳ ꓥ ꓢꓲ ꓠꓬꓲ ꓬꓲꓼ ꓟꓬ ꓗꓪ ꓐꓰ ꓦ ꓐꓬꓱꓽ ꓗꓪ ꓐꓰ ꓟꓳꓸ ꓖꓶˍ ꓥ ꓟꓲ ꓟꓽ ꓡꓽ ꓡ ꓟꓲꓸ ꓕꓯꓽ ꓢꓲ ꓔꓷꓹ ꓠꓹ ꓟ ꓓꓵꓽ ꓙꓽ ꓪ꓿ ꓑ ꓡꓶ ꓘꓶꓻ ꓠꓬ ꓒꓵꓽ ꓶˍ ꓟꓬ ꓠꓴꓽˍ ꓠꓬ ꓖꓳ ꓟꓬ ꓖꓶˍ ꓥꓳ꓿ ꓬꓲ-ꓢꓷ-ꓡꓰ ꓔꓯ ꓙꓱꓽ ꓙ ꓡꓯ ꓐꓯ ꓣꓱꓽ ꓫꓵꓽ ꓥ ꓟ ꓑꓶꓸ ꓓꓴ ꓙꓰ ꓠꓲꓹ ꓫꓵ꓿ ꓮꓸ ꓟꓴꓽ ꓠꓲ ꓗꓽ ꓢꓲ ꓠꓲ ꓮꓸ ꓟꓴꓽ ꓓꓳꓽ ꓡꓰ ꓥ ꓟꓲ ꓟꓴꓽ ꓗꓪ ꓝꓲ ꓓꓴ ꓫꓸ ꓕꓱ ꓡ ꓥ ꓟꓲ ꓙꓰ ꓠꓲꓹ ꓫꓵ꓿ ꓪꓴ-ꓢ ꓡꓰ ꓟꓽ ꓓ ꓟꓽ ꓢ ꓠꓴ ꓙꓰˍ ꓥꓳ ꓐꓯ ꓥꓪ ꓐꓯˍ ꓟ ꓡꓰ ꓐꓰ ꓐꓯ ꓐꓯˍ ꓥ꓿ ꓖꓳ ꓡꓱ ꓟꓸ ꓩꓴ ꓗꓷ ꓪ꓿ ꓖꓳ ꓡꓱ ꓥ ꓟꓲ ꓑ ꓡ ꓬꓲ ꓫꓵꓽ ꓪꓴꓻ ꓔꓯ ꓡꓳꓸ ꓠꓬꓹ ꓕꓯ ꓑ ꓫꓬꓼ ꓵ 23 ꓕꓱ 1 ꓝꓲꓸ ꓗꓪ ꓬꓲ ꓪꓴꓸ ꓕꓲ ꓧꓪꓸ ꓙꓱꓽ ꓠꓹ ꓟ ꓐꓱ ꓶ ꓠꓬ ꓔꓲ ꓖꓴ ꓫꓵꓽ ꓟ꓾ ꓮ ꓣꓳ ꓫꓵꓽ ꓟ꓾ ꓮꓸ ꓠꓬꓲꓽ ꓫꓵꓽ ꓟ꓾ ꓫꓵꓽ ꓠꓲ ꓫꓵꓽ ꓠꓬ 14꓾ ꓔꓲ ꓖꓴ ꓡꓰ ꓫꓵꓽ ꓟ꓾ ꓮ ꓣꓳ ꓡꓰ ꓫꓵꓽ ꓟ꓾ ꓮꓸ ꓠꓬꓲꓽ ꓡꓰ ꓫꓵꓽ ꓟ ꓢꓰꓼ ꓔꓲ ꓢꓲ ꓙꓱꓽ꓾ ꓮ ꓡꓲ ꓙꓱꓽ ꓥ ꓟꓲ ꓙꓱꓽ ꓟꓽ ꓠ꓿ ꓬꓲ-ꓢꓷ-ꓡꓰ ꓐꓴ ꓠꓬ ꓟꓬꓽ ꓡ ꓝꓲ ꓐꓶꓹ ꓡ ꓝꓲ ꓐꓯ ꓓꓴ ꓟ ꓔꓯ ꓢꓲ ꓓꓰꓽ ꓖꓲ ꓡ ꓪ꓿ ꓕꓯ ꓔꓱ ꓗꓪ ꓙꓱꓽ ꓟꓽ ꓠ ꓢꓲ ꓐꓷ ꓑ ꓡꓺꓳ꓾ ꓑ ꓡꓶ ꓘꓶꓻ ꓪ ꓔꓲꓳ ꓟꓽ ꓜꓳꓽ ꓢꓲ ꓐꓷ ꓪꓴ-ꓢ ꓔꓱ ꓗꓪ ꓟꓽ ꓗꓹ ꓛꓲ ꓐꓷ ꓥ꓿ ꓮ ꓟꓶ ꓣꓳ ꓔꓱ ꓗꓪ ꓠ ꓐꓽ ꓠꓬꓲꓽ ꓕꓲ ꓟ ꓗꓪ ꓠꓬ ꓒꓲ-ꓢꓶ-ꓗ ꓪꓽ ꓚꓲ ꓪꓴꓸ ꓓꓵ ꓗꓪ ꓙꓰ ꓡꓯ꓿ ꓑ ꓫꓬꓼ ꓵ ꓕꓳ ꓶ 23 ꓕꓱ 14 ꓝꓲꓸ ꓗꓪ ꓒꓲ-ꓢꓶ-ꓗ ꓪꓽ ꓚꓲ ꓪꓴꓸ ꓓꓵ ꓗꓪ ꓠꓬ ꓪꓴ-ꓢ ꓠꓬ ꓗꓹ ꓛꓲ ꓥꓳ ꓖꓳ ꓗꓪ ꓙꓱꓽ ꓖꓰ ꓡꓯ ꓐꓯ ꓝꓲ ꓠꓲ ꓔꓲ ꓖꓴ ꓫꓵꓽ ꓟ꓾ ꓮꓸ ꓠꓬꓲꓽ ꓫꓵꓽ ꓘꓹ꓾ ꓮ ꓣꓳ ꓫꓵꓽ ꓘꓹ ꓢꓰꓼ ꓔꓲ ꓢꓲ ꓖꓳ ꓪ ꓕꓲ ꓧꓪꓹ ꓙꓱꓽ꓿ ꓮ ꓡꓲ ꓙꓱꓽ ꓡꓰ ꓙꓱꓽ ꓟꓽ ꓠ꓿ ꓬꓲ-ꓢꓷ-ꓡꓰ ꓡ ꓞꓳ ꓠꓬ ꓬ-ꓗꓴ ꓞꓲ ꓤ ꓡꓯꓹ ꓤ ꓐꓴ ꓠꓬ ꓪꓽ ꓠꓬꓲ ꓔꓴ ꓡ ꓢꓲ ꓡꓽ ꓢꓯꓹ ꓡꓰ ꓐꓰ ꓒꓬꓱꓼ ꓡ ꓥꓳ꓿ ꓬ-ꓗꓴ ꓗꓪ ꓐꓰ ꓗꓴ ꓤ ꓕꓲ ꓢꓶꓽ ꓓꓳ ꓡ ꓥꓳ꓿ ꓮꓽ ꓙꓵ ꓔꓯ ꓙꓵꓽ ꓥꓳ ꓐꓯˍ ꓟ ꓬꓲ ꓫꓵꓹ ꓙꓬ ꓡꓰ ꓐꓯ ꓓꓳ ꓡ ꓪ꓿ ꓕꓱ ꓗꓪ ꓪꓴ-ꓢ ꓟꓽ ꓜꓳꓽ ꓢꓲ ꓐꓷ꓾ ꓪꓴ-ꓢ ꓟꓽ ꓠꓲꓹ ꓒꓴ ꓐꓷ꓿ ꓣꓳ ꓠꓬ ꓮ ꓟꓶ ꓕꓲ ꓗ ꓙꓰ ꓡꓯ꓾ ꓢ ꓖ ꓕꓲ ꓗ ꓗꓪ ꓠꓬ ꓑꓲ-ꓪꓴ-ꓣ ꓪꓽ ꓚꓲ ꓪꓴꓸ ꓓꓵ ꓗꓪ ꓙꓰ ꓡꓯ꓿ ꓑ ꓫꓬꓼ ꓵ 23 ꓕꓱ 28 ꓝꓲꓸ ꓗꓪ ꓠꓬ ꓑꓲ-ꓪꓴ-ꓣ ꓪꓽ ꓚꓲ ꓪꓴꓸ ꓓꓵ ꓗꓪ ꓙꓰ ꓢꓲ ꓠꓬꓲ ꓕꓲ ꓧꓪꓹ ꓙꓱꓽ ꓪ꓿ ꓮ ꓡꓲ ꓙꓱꓽ ꓡꓰ ꓙꓱꓽ ꓟꓽ ꓠ꓾ ꓮ ꓡꓲ ꓙꓱꓽ ꓡꓰ ꓙꓱꓽ ꓟꓽ ꓠ꓿ ꓑ ꓫꓬꓼ ꓵ ꓕꓳ ꓶ 23 ꓕꓱ 28 ꓝꓲꓸ ꓠꓯꓸꓼ ꓗꓪ ꓙꓱꓽ ꓟꓽ ꓒꓬꓱꓼ ꓡꓳ꓿ ꓕꓱ ꓟ ꓢ ꓖ ꓙꓱꓽ ꓖꓶ ꓙꓱꓽ ꓟꓽ ꓠ ꓕꓯ ꓥꓪ ꓖ ꓡꓰ ꓬꓰ ꓟꓽ ꓠ꓿ ꓪꓴ-ꓢ ꓡꓰ ꓥꓪ ꓔꓯ ꓟꓽ ꓖꓶ ꓐꓯ ꓠꓬ ꓟꓽ ꓫꓸ ꓕꓱ ꓠꓬ ꓥꓪ ꓖꓶ ꓫꓸ ꓕꓱ ꓟꓽ ꓠ ꓫꓵꓽ ꓥ ꓐꓷ꓿ ꓖꓳ ꓡꓱ ꓠꓬꓲ ꓮ ꓡꓲ ꓬꓰ ꓟꓽ ꓠ ꓪ꓿ ꓕꓲ ꓗꓪ ꓪꓴ-ꓢ ꓠꓲ ꓐꓯ ꓠꓬ ꓥꓪ ꓟꓽ ꓐꓯˍ ꓟ ꓠꓴ ꓕꓽ ꓐꓯ ꓥ꓾ ꓥꓪ ꓐꓯˍ ꓟ ꓓꓰꓽ ꓐꓯ ꓥ ꓐꓰ ꓮꓽ ꓢꓳꓸ ꓑꓮ ꓬꓲ ꓔꓯ ꓟꓸ ꓦ ꓥ꓿ ꓙ ꓖꓴ ꓗꓪ ꓕꓳ ꓡ ꓟꓳꓽ ꓫꓸ ꓪ ꓕꓱˍ ꓕꓯ ꓖꓳ ꓡꓱ ꓥ ꓟꓲ ꓔꓯ ꓗꓪ ꓠꓲꓽ ꓥꓳꓽ ꓢꓲ ꓥꓳꓽ ꓟꓸ ꓔꓬ ꓥ꓿ ꓑ ꓫꓬꓼ ꓵ ꓕꓳ ꓶ 31 ꓕꓱ 16 ꓝꓲꓸ ꓗꓪ ꓑ ꓡꓽ ꓚꓴꓽ ꓬꓲꓹ ꓗꓪ ꓐꓰ ꓑꓲ-ꓪꓴ-ꓣ ꓗꓪ ꓛꓲ ꓬꓰˍ ꓕꓯ ꓟꓳ-ꓮ-ꓐꓶꓽ ꓢꓴ ꓜꓽ ꓖꓴ ꓜꓽ ꓡꓯꓸ ꓐꓴ ꓠꓬ ꓬꓲ-ꓢꓷ-ꓡꓰ ꓡ ꓞꓳ ꓔꓯ ꓞꓳ ꓘꓰꓹ ꓘꓰꓹ ꓠꓹ ꓟ꓾ ꓦꓬꓼ ꓛꓳꓽ ꓧꓪ ꓠꓹ ꓟ꓾ ꓝꓴꓲ ꓬꓰ ꓠꓹ ꓟ ꓐꓳ ꓓ ꓧꓶꓽ ꓙꓲ ꓙꓲ ꓟꓲ ꓢꓲ ꓠꓬꓲ ꓐꓲ ꓫꓬꓹ ꓢꓲ ꓠꓬꓲ ꓬꓲ-ꓢꓷ-ꓡꓰ ꓤ ꓖꓴ ꓤ ꓡꓯꓸ ꓔꓯ ꓗꓶꓸ ꓣꓴ ꓠꓹ ꓟ ꓤ ꓟꓶ ꓤ ꓡꓯꓸ ꓔꓯ ꓗꓶꓸ ꓣꓴ ꓠꓹ ꓟ ꓕꓱ ꓡꓱ ꓬꓰ ꓟ꓿ ꓕꓱ ꓡꓱ ꓬꓰ ꓢꓲ ꓠꓲ ꓬꓲ ꓪꓽ ꓮꓸ ꓟꓬꓽ ꓐꓰ ꓠꓴ ꓪꓽ ꓤ ꓐꓴ ꓕꓲ ꓠꓲꓹ ꓕꓲ ꓪꓺꓼ ꓐꓰ ꓦꓲ ꓕꓳꓽ ꓗꓪ ꓕꓲ ꓢꓲ ꓠꓲ ꓕꓲ ꓪꓺꓼ ꓔꓬ ꓗꓷ ꓥꓳ ꓐꓯ ꓥꓳ ꓐꓯ ꓠꓬ ꓠꓴ ꓢꓰꓼ ꓟꓽ ꓛꓵ꓿ ꓪꓴ-ꓢ ꓬꓲ ꓓꓽ ꓬꓲ ꓢꓰꓼ ꓡ ꓥꓳ꓿ ꓬꓲ ꓪꓽ ꓐꓱ ꓶ ꓟꓶꓽ ꓬꓲ ꓚꓱꓹ ꓠꓬ ꓕꓲ ꓚꓱꓹ ꓙꓳ ꓥ꓿ ꓬꓲ ꓪꓽ ꓚꓲ ꓬꓲ ꓪꓽ ꓮꓸ ꓟꓲꓽ ꓐꓬ ꓟ ꓬꓲ ꓪꓽ ꓤ ꓖꓴ ꓡꓯꓸ ꓐꓬ ꓟ ꓔꓯ ꓙꓲꓻ ꓙꓲꓻ ꓗꓶꓸ ꓬꓲ ꓐꓲ ꓙꓲꓻ ꓙꓲꓻ ꓫꓬꓹ ꓢꓲ ꓠꓲ ꓙꓲꓻ ꓙꓲꓻ ꓗꓶꓸ ꓝꓲ ꓠꓲꓽ ꓔꓲꓸ ꓑꓯꓹ ꓗꓪ ꓘꓴ ꓬꓲ ꓒꓵꓽ ꓕꓽ ꓐꓷ ꓝꓲ ꓮ ꓠꓬꓲ ꓤ ꓘꓴ ꓖꓳ ꓠꓬ ꓤ ꓝꓲ ꓗꓹ ꓛꓲ ꓝꓲ ꓗꓪ ꓛꓲ ꓝꓲ ꓐꓯ ꓓꓴ ꓟ ꓕꓱ ꓡꓱ ꓟꓸ ꓩꓴ ꓡ ꓕꓯ ꓑ ꓡꓽ ꓛꓳꓽ ꓬꓲꓹ ꓗꓪ ꓐꓰ ꓠ ꓠꓹ ꓕꓯ ꓠꓬ 24000 ꓣꓳ ꓠꓬ ꓠꓻ ꓓꓵꓽ ꓗꓪ ꓐꓰ ꓠꓻ ꓫꓵ ꓪ ꓐꓰ ꓢꓲꓽ ꓫꓬ ꓕꓳ ꓶ ꓗꓪ ꓕꓱ ꓡꓱ ꓐꓳ ꓔ ꓡꓳ꓿ ꓑ ꓡꓽ ꓔꓯ ꓠ ꓠꓹ ꓗꓹ ꓕꓽ ꓪꓴ-ꓢ ꓧꓪꓽ ꓠꓲꓹ ꓥꓳ꓿ ꓑ ꓡꓽ ꓕꓱ ꓟ ꓔꓯ ꓙꓲ ꓙꓲ ꓬꓲ ꓙꓲ ꓫꓵꓽ ꓢꓲ ꓡ ꓜꓶꓽ ꓟꓲ ꓠ ꓔꓳꓸ ꓪꓳ ꓫꓵꓽ ꓕꓲ ꓩꓴ ꓟ ꓥꓳ꓿ ꓬꓲꓼ ꓟ ꓗꓪ ꓐꓰ ꓟꓸ ꓖꓶ ꓡꓰ ꓙꓰ ꓠꓲꓹ ꓫꓵ ꓕꓽ ꓙꓰ ꓮ ꓟꓳꓽ ꓫꓸ ꓪ ꓕꓱ ꓡ ꓕꓽ ꓔꓬ ꓡꓽ ꓬꓰ ꓟꓵ ꓙꓰ ꓠꓲꓹ ꓫꓵ꓿ ꓖꓳ ꓟ ꓕꓯꓽ ꓢꓲ ꓗꓪ ꓕꓲ ꓖ ꓙꓱꓽ ꓖꓶ ꓙꓱꓽ ꓟꓽ ꓠ ꓪꓽ ꓪꓽ ꓒꓵ ꓕꓲ ꓒꓵ ꓙꓱꓽ ꓖꓶ ꓙꓱꓽ ꓟꓽ ꓠ ꓮꓸ ꓠꓬꓲꓽ ꓟ ꓠꓲꓹ ꓠꓲ ꓢ ꓖ ꓢꓰꓼ ꓧꓪꓹ ꓕꓽ ꓠꓽ ꓫꓵꓽ ꓢ ꓧꓪꓹ 21 21 ꓟ ꓠꓬꓲꓽ ꓟ ꓟ ꓔ ꓪꓴ ꓡ ꓕꓽ ꓠꓽ ꓮ ꓠꓽ 42 ꓟ ꓛꓲ ꓮꓽ ꓙꓵ ꓟ ꓠꓬ ꓙꓱꓽ ꓤ ꓢꓯꓼ ꓟꓬ ꓡꓰ ꓮꓽ ꓔꓳ ꓖꓳ ꓡꓰ ꓪ꓿ ꓮ ꓡꓲ ꓙꓱꓽ ꓡꓰ ꓙꓱꓽ ꓟꓽ ꓠ ꓕꓲ ꓡꓲ ꓗꓸ ꓖꓶ ꓠꓲꓹ ꓟ ꓟꓽ ꓡꓶꓸ ꓢꓲ ꓡꓯꓼ ꓧꓪꓹ ꓢꓲ ꓝꓴꓲ ꓬꓰ ꓠꓹ ꓟ ꓚꓴꓽ ꓬꓲꓹ ꓔꓲ ꓖꓶˍ ꓢꓲꓽ ꓥ ꓐꓰ ꓑ ꓫꓬꓼ ꓵ 31 ꓕꓱ 16 ꓝꓲꓸ ꓗꓪ ꓟꓳꓻ ꓔ꓿ ꓖꓳ ꓡꓱ ꓥ ꓟ ꓑꓶꓸ ꓓꓴ ꓗꓹ ꓠꓯꓸ ꓟꓽ ꓟꓶ ꓫꓵꓻ ꓕꓯ ꓑ ꓫꓬꓼ ꓵ ꓕꓳ ꓶ 31 ꓕꓱ 8 ꓝꓲꓸ ꓗꓪ ꓠꓬ ꓟꓳ-ꓫꓲ ꓐꓴ ꓬꓲ-ꓢꓷ-ꓡꓰ ꓐꓴ ꓡꓰ ꓑ ꓡꓽ ꓔꓯˍ ꓟꓲ ꓢꓰꓼ ꓗꓷꓳ ꓐꓰ ꓐꓳ ꓔ ꓡꓳ꓿ ꓗꓸ ꓠꓯꓸ ꓬꓲ ꓫꓵꓽ ꓦꓬꓼ ꓠꓬ ꓟꓲ ꓑꓲ ꓐꓷ꓿ ꓬꓲꓼ ꓤ ꓠꓬꓲ ꓤ ꓐꓴ ꓑ ꓡꓽ ꓠꓲꓹ ꓟ ꓠꓯꓸꓼ ꓗꓪ ꓓꓵꓽ ꓙꓽˍ ꓟ ꓕꓱ ꓟ ꓠꓯꓸꓼ ꓗꓪ ꓠꓬ ꓟꓲ ꓕꓯ ꓒꓳꓹ ꓬꓰ ꓕꓽ ꓠꓬ ꓡꓯꓼ ꓶꓸ ꓡꓯꓼ ꓙ ꓬꓲ ꓟꓽ ꓒꓳꓹ꓿ ꓕꓲ ꓛꓱꓽ ꓖꓶ ꓟꓽ ꓚ ꓠꓬꓲ ꓕꓲ ꓛꓱꓽ ꓖꓶ ꓟꓽ ꓚ ꓠꓬꓲ ꓫꓵꓽ ꓡꓰ ꓫꓵꓽ ꓠꓬꓲ ꓟꓲꓽ ꓪꓴꓸ ꓡꓰ ꓙꓲꓻ ꓫꓵꓽ ꓮꓸ ꓫꓵ ꓙꓱꓽ ꓙ ꓟ ꓙ ꓙꓳˍ ꓥ ꓢꓶ ꓐꓯ ꓓꓴ ꓥ ꓕꓱ ꓡꓱ ꓓꓵꓽ ꓙ ꓠꓬꓲ ꓔꓬ ꓥ꓿ ꓟꓲ ꓕꓯ ꓡꓰ ꓕꓱ ꓑꓵꓺ ꓖꓬ ꓟ ꓕꓱ ꓫꓵꓽ ꓠꓽ ꓮꓽ ꓘꓶꓹ ꓧꓪ ꓫꓸ ꓥ꓿ ꓙꓱꓽ ꓙ ꓟ ꓙ ꓡꓰ ꓪꓴꓸ ꓡꓰ ꓔꓬ ꓟꓽ ꓓ ꓕꓲ ꓗꓪ ꓫꓱ ꓡꓱ ꓔ ꓐꓯ ꓕꓲ ꓛꓱꓽ ꓔꓲ ꓚꓳ ꓡ ꓗꓴꓸ ꓢꓲꓽ ꓥ꓿ ꓖꓳ ꓡꓱ ꓥ ꓟꓲ ꓑ ꓡꓽ ꓠꓬ ꓟꓲꓽ ꓕꓯ ꓡꓰ ꓑꓵꓺ ꓬꓲ ꓗꓶꓸ ꓝꓲꓸ ꓠꓬ ꓧꓳꓺ ꓗꓶꓸ ꓝꓲꓸ ꓙꓴꓽ ꓥ ꓟ ꓑꓶꓸ ꓓꓴ ꓡꓵꓺ ꓡꓵ ꓐꓯ ꓟꓽ ꓠ ꓟꓲꓸ ꓕꓯ ꓡꓰ ꓑꓵꓺ꓿ ꓖꓳ ꓡꓱ ꓥ ꓟ ꓑꓶꓸ ꓓꓴ ꓕꓱ ꓡꓱ ꓫꓵꓽ ꓔꓯ ꓪꓴ-ꓢ ꓟꓽ ꓗ ꓛꓲ꓿ ꓪꓴꓸ ꓟ ꓪꓴꓸ ꓕꓲ ꓟꓽ ꓟꓳꓸ ꓗꓪ ꓕꓲ ꓑꓹ ꓤ ꓛꓬꓹ ꓢꓲ ꓖꓳ ꓟ ꓤ ꓟꓶ ꓠꓬꓲꓽ ꓠꓯꓸꓼ ꓗꓪ ꓬꓲ-ꓢꓷ-ꓡꓰ ꓐꓴ ꓔꓯˍ ꓟꓲ ꓡꓳꓸ ꓠꓬꓲˍ ꓕꓯ ꓕꓱ ꓡꓱ ꓡꓳꓸ ꓢꓷꓸ ꓡꓰ ꓓꓻ ꓥ꓿ ꓑ ꓫꓬꓼ ꓵ 14 ꓕꓱ 29 30 ꓝꓲꓸ ꓗꓪ ꓛꓲ ꓡꓳꓸ ꓠꓬꓲˍ ꓕꓯ ꓠꓬ ꓬꓲ-ꓢꓷ-ꓡꓰ ꓡ ꓞꓳ ꓖꓶ ꓧꓳꓽ ꓗꓶꓸ ꓝꓲꓸ ꓙꓳ ꓙꓳˍ ꓐꓷ ꓥ꓿ ꓮ ꓡꓲ ꓡꓰ ꓒꓳꓹ ꓟꓽ ꓠ ꓪꓴꓸ ꓡꓰ ꓖꓶ ꓣꓳ ꓖꓳ ꓡꓰ ꓔꓲ ꓔ ꓔ ꓐꓷˍ ꓥꓳ ꓐꓯ ꓓꓴ ꓟ ꓕꓲ ꓡꓰ ꓔꓲ ꓓꓵꓽ ꓙꓽ ꓢꓲ ꓥ꓿ ꓬꓲ-ꓢꓷ-ꓡꓰ ꓡ ꓞꓳ ꓐꓴ ꓠꓽ ꓪꓴ-ꓢ ꓔꓯ ꓠꓽ ꓖꓶ ꓙꓲ ꓙꓲ ꓙꓳ ꓒꓵꓽ ꓠ ꓔꓳꓸ ꓫꓵꓽ ꓥ꓿ ꓮꓸ ꓫꓵ ꓪꓴꓸ ꓠꓬꓲ ꓕꓲ ꓪꓴ-ꓢ ꓪꓽ ꓠꓬꓲˍ ꓟ ꓟꓬꓱꓽ ꓮꓽ ꓙꓵ ꓬꓲ ꓪꓽ ꓟꓳꓻ ꓗꓷꓳ꓿ ꓩ-ꓣꓳ ꓟꓲꓽ ꓙꓬ ꓢꓲ ꓗꓪ ꓫꓸ ꓘꓶꓻ ꓓꓴ ꓔꓳꓹ ꓜꓳꓽˍ ꓟ ꓞꓲ ꓟ ꓫꓸ ꓙꓵˍ ꓟ ꓐꓯ ꓟꓴ ꓘꓶꓽˍ ꓟ ꓬꓲ ꓪꓽ ꓢꓷꓸ ꓥ꓿ ꓜꓽ ꓪꓴꓽ ꓫꓵꓻ ꓔꓯ ꓥ ꓟꓲ ꓬꓲ ꓪꓽ ꓜꓽ ꓪꓴꓽ ꓮꓽ ꓙꓵ ꓫꓵꓻ ꓖꓳ ꓡꓱ ꓪꓴ-ꓢ ꓠꓬ ꓬꓲ ꓪꓽ ꓜꓽ ꓪꓴꓽ ꓔꓯ ꓟꓽ ꓫꓵ ꓞꓲ ꓬꓲ ꓕꓱ ꓟ ꓕꓱ ꓬꓰ꓿ ꓬꓲ ꓡꓴꓽ ꓐꓱ ꓠꓲꓹ ꓗꓪ ꓥ ꓟꓲ ꓚꓬꓹ ꓡꓰ ꓐꓰ ꓕꓱ ꓡꓱ ꓕꓴꓽ ꓬꓲ ꓢꓲ ꓠꓲ ꓗꓳꓽ ꓦ ꓒꓴ ꓡꓰ ꓗꓳ ꓕꓴꓽ ꓗꓳ ꓕꓴꓽ ꓬꓲꓻ ꓓꓳ ꓓꓰ ꓬꓰ ꓙꓲ ꓚꓳ ꓕꓲ ꓖ ꓪꓴ-ꓢ ꓕꓱ ꓡꓱ ꓬꓰ ꓗꓷ ꓥ꓿ ꓕꓲ ꓠꓯꓼ ꓡꓰ ꓕꓲ ꓠꓯꓼ ꓟ-ꓠ ꓑꓽ ꓑꓹ ꓞꓰꓻ ꓪꓴ ꓡ ꓥ꓿ ꓟꓳꓼ ꓡꓳ ꓠꓬ ꓟꓴ ꓗꓴꓸ ꓢ ꓘꓪ ꓠꓬ ꓮꓸ ꓔꓳꓸ ꓡꓯꓸ ꓔ ꓟ ꓕꓱ ꓡꓱ ꓐꓰ ꓬꓲ ꓪꓽ ꓔꓯ ꓕꓯˍ ꓟꓲ ꓕꓲ ꓚꓳꓸ ꓖꓶ ꓔꓬ꓿ ꓪꓴ-ꓢ ꓢꓯꓼ ꓠꓬ ꓢꓲꓽ ꓠꓽ ꓪꓽ ꓚꓲ ꓗꓪ ꓐꓰ ꓟꓴꓽ ꓖꓴꓽ ꓒꓵꓽˍ ꓟ ꓡꓰ ꓐꓰ ꓬꓲ ꓪꓽ ꓑ ꓙꓽ ꓔꓬ ꓥ꓿ ꓛꓴꓽ ꓙꓳ ꓢꓴ ꓔꓯ ꓥ ꓟꓲ ꓮꓽ ꓙꓵ ꓪꓴ-ꓢ ꓢꓯꓼ ꓗꓪ ꓐꓰ ꓧꓪꓸ ꓡꓰˍ ꓥ꓿ ꓜꓽ ꓓꓴ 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 ꓛꓲ ꓟꓽ ꓛꓲ ꓟꓳꓼ ꓡꓳ ꓢ ꓘꓪ ꓡꓳꓸ ꓙ ꓢꓴ ꓠꓬ ꓐꓱ ꓡꓱ ꓡꓱ ꓐꓰ ꓣꓳ ꓔꓯ ꓡꓳꓸ ꓙ ꓔꓬ꓿ ꓮꓽ ꓠꓯꓼ ꓕꓱ ꓟ ꓓꓯꓽ ꓢ ꓫꓵꓽ ꓙꓳˍ ꓢꓲꓽ ꓥ ꓢꓲꓽ ꓐꓯ ꓓꓽ ꓮꓸ ꓫꓵ ꓠꓲꓹ ꓙꓳ ꓟꓽ ꓠ ꓪ꓿ ꓬꓲ ꓟꓷꓽ ꓠꓷꓼ ꓝꓸ ꓢꓴ ꓡꓰ ꓬꓲ ꓗꓪ ꓙꓳ꓿ ꓖꓳ ꓡꓱ ꓥ ꓟꓲ ꓪꓴ-ꓢ ꓔꓯ ꓱꓽ ꓠꓱˍ ꓟ ꓐꓰ ꓡꓯꓼ ꓧꓹ ꓟ ꓐꓰ ꓒꓳꓹ ꓔꓳˍ ꓟ ꓐꓰ ꓮ ꓡꓲ ꓡꓰ ꓐꓯ ꓟꓽ ꓠꓺꓳ ꓫꓵꓽ ꓕꓲ ꓜꓴꓻ ꓓꓽ ꓟ ꓕꓱ ꓡꓱ ꓒꓬꓱꓼ ꓡ ꓐꓷ꓿ ꓞꓳ ꓑ ꓤ 20 ꓘꓳꓼ ꓗꓪ ꓚꓳ ꓢꓲ ꓕꓲ ꓣꓳ ꓪꓴꓸ ꓥ꓿ ꓬꓲ-ꓙꓲ ꓟꓵꓽ ꓗꓪ ꓐꓰ ꓓꓳ ꓡ ꓢꓴ ꓟ ꓞꓳ ꓑ ꓤ 20 ꓟ ꓠꓬ ꓛꓳꓼ ꓫꓬꓹ ꓟꓽ ꓞꓲ꓿ ꓞꓳ ꓟꓳꓽ ꓠꓬ 50 ꓘꓳꓼ ꓗꓪ ꓚꓳ ꓪꓴꓸ ꓥ꓿ 60 ꓘꓳꓼ ꓟ ꓔꓯ ꓟꓽ ꓠꓵ꓿ ꓥꓪ ꓠꓴꓽ ꓡꓰ ꓔ ꓢꓴ ꓟ ꓔꓯ ꓮꓽ ꓡ ꓟꓽ ꓠꓵ ꓡ ꓓꓴ ꓬꓰ ꓪ꓿ ꓟꓸ ꓒ ꓓ-ꓪꓵ ꓐꓴ ꓡꓰ ꓔ ꓢꓴ ꓟꓽ ꓠꓵ ꓡ ꓪ꓿ ꓟꓽ ꓵ ꓡꓯ꓿ ꓬꓲ ꓟꓽ ꓵ꓿ ꓐꓽ ꓥꓶ ꓔꓯꓹ ꓘꓴ ꓟꓯꓼ ꓓꓶꓽ ꓡꓯꓽ ꓘꓴ ꓢꓴ ꓮꓽ ꓘꓶꓸ ꓢꓯꓼ ꓙꓳ ꓢꓴ 20 ꓘꓳꓼ ꓗꓪ ꓚꓳ ꓮꓽ ꓘꓶꓸ ꓜꓽ ꓘꓹ ꓔ ꓢꓴ ꓕꓲ ꓣꓳ ꓟ ꓐꓰ 50 ꓘꓳꓼ ꓗꓪ ꓛꓲ ꓕꓲ ꓠꓵ ꓥ꓿ ꓪꓴꓸ ꓗꓪ ꓚꓳ ꓟꓽ ꓠꓵ ꓟꓽ ꓵ꓿ ꓪꓴꓸ ꓕꓲ ꓣꓳ ꓟ ꓛꓳꓼ ꓫꓬꓹ ꓟꓽ ꓞꓲ ꓙꓳ꓿ ꓠꓴ ꓢꓪꓸ ꓗꓽ ꓠꓬ ꓠꓬꓲꓸ ꓕꓲ ꓒꓵꓹ ꓟꓵꓽ ꓠꓷ ꓠꓷ ꓤ ꓟꓶ ꓤ ꓠꓱ ꓟꓯꓼ ꓗꓹ ꓪꓴꓸ ꓫꓵꓽ ꓠꓽ ꓮꓸ ꓫꓵ ꓡꓰ ꓐꓯ ꓖꓴ ꓟꓽ ꓓ꓾ ꓐꓯ ꓖꓴ ꓟꓽ ꓓ꓿ ꓕꓲ ꓠꓬ ꓘꓶꓻ ꓛꓲ ꓧꓳꓽ ꓓꓳ ꓡ ꓥ ꓟꓲ ꓪꓴ-ꓢ ꓕꓵꓼ ꓪ꓾ ꓪꓴ-ꓢ ꓔꓯ ꓠꓬ ꓟꓳꓼ ꓡꓳ ꓢ ꓘꓪ ꓟꓳꓻ ꓐꓯ ꓛꓲ ꓥꓳ꓿ ꓠꓴ ꓟꓴꓽ ꓗꓴꓸ ꓮꓸ ꓔꓳꓸ ꓒꓬꓱꓼ ꓡꓳ ꓫꓵꓽ ꓠꓽ ꓣꓳ ꓮ ꓟꓶ ꓪꓴꓸ ꓡꓰ ꓒꓬꓱꓼ ꓡ ꓐꓯ ꓓꓵꓽ ꓙ ꓟꓶ ꓫꓵ ꓥꓳ ꓡꓯ꓿ ꓣꓳ ꓔꓯ ꓠꓯ ꓞꓲ ꓠꓯ ꓕꓳ ꓟ ꓗꓪ ꓟꓴꓽ ꓗꓴꓸ ꓟ ꓕꓱ ꓡꓱ ꓐꓰ ꓮꓸ ꓔꓳꓸ ꓟ ꓕꓱ ꓡꓱ ꓐꓰ ꓕꓱ ꓮꓸ ꓔꓳꓸ ꓩꓮꓲ ꓩꓮ ꓟ ꓡꓰ ꓐꓰ ꓕꓱ ꓡꓱ ꓡꓯꓸ ꓡ ꓕꓽ ꓮ ꓠꓬꓲ ꓗꓹ ꓛꓲ ꓪꓴꓸ ꓟ ꓪꓴ-ꓢ ꓬꓲ ꓔꓬ ꓟ ꓬꓲ ꓗꓹ ꓛꓲ ꓥꓳ ꓡꓯ ꓟꓳꓼ ꓡꓳ ꓐꓯ ꓬꓯꓼ ꓢ ꓘꓳꓹ ꓖꓶˍ ꓟ ꓡꓰ ꓐꓰ ꓘꓳꓹ ꓖꓶ ꓗ ꓡ ꓦꓲ ꓡꓰ ꓟꓴ ꓗꓴꓸ ꓙꓬ ꓠꓬ ꓙꓰ꓾ ꓟꓴ ꓗꓴꓸ ꓠꓽ ꓠꓬ ꓠꓽ ꓕꓱ ꓡꓱ ꓐꓰ ꓛꓳ ꓔꓬ ꓟ ꓗꓪ ꓬꓲ-ꓢꓷ-ꓡꓰ ꓐꓴ ꓥ ꓟꓲ ꓮ ꓔꓲ ꓡꓰ ꓟꓸ ꓟꓽ ꓠ꓿ ꓕꓽ ꓬꓰ ꓐꓯ ꓡꓰ ꓬꓰ꓾ ꓕꓽ ꓜꓽ ꓐꓯ ꓡꓰ ꓜꓽ꓾ ꓕꓽ ꓱꓽ ꓠꓱ ꓐꓯ ꓡꓰ ꓱꓽ ꓠꓱ꓾ ꓐꓶꓽ ꓒ ꓗꓷ ꓠꓬꓲ ꓕꓽ ꓛꓳ ꓐꓯ ꓡꓰ ꓛꓳ ꓕꓱ ꓡꓱ ꓐꓰ ꓒꓬꓱꓼ ꓡ ꓟ ꓑꓶꓸ ꓓꓴ ꓪꓴ-ꓢ ꓡꓰ ꓙ ꓟꓳ ꓔ ꓟ ꓗꓴꓷꓼ ꓠꓯꓸꓼ ꓗꓪ ꓛꓲ ꓟꓽ ꓓ꓿ ꓮꓽ ꓙꓵ ꓪꓴ-ꓢ ꓡꓰ ꓟꓽ ꓫꓵ ꓖꓴ ꓟꓽ ꓢ꓿ ꓚꓽ ꓚꓽ ꓐꓯ ꓥꓳ ꓐꓯ ꓠꓬ ꓬꓲ-ꓙꓲ ꓟꓵꓽ ꓗꓪ ꓐꓰ ꓠꓬꓲꓸ ꓬꓲ-ꓢꓷ-ꓡꓰ ꓟꓵꓽ ꓗꓪ ꓙꓰˍ ꓟ ꓙ ꓖꓴ ꓠꓽ ꓦ ꓐ ꓕꓲ ꓟ ꓙ ꓖꓴ ꓖꓼ ꓡꓰ ꓖꓼ ꓙꓲˍ ꓓꓰ ꓙꓳˍ ꓥ꓿ ꓪꓴꓸ ꓕꓯ ꓞꓳ ꓜꓳ ꓥꓳ ꓫꓬꓼ ꓠꓲ ꓦ ꓐ ꓕꓲ ꓟ ꓥ ꓢ ꓟ ꓓꓯꓽ ꓢ ꓠꓬ ꓟꓽ ꓪꓽ ꓐꓶꓽ ꓡꓰ ꓮ ꓠꓬ ꓡꓯꓼ ꓓꓰꓽˍ ꓐꓯ ꓖꓶ ꓢꓸ ꓢꓸ ꓓꓰ ꓥꓳ꓿ ꓠꓴ ꓢꓪꓸ ꓗꓽ ꓠꓬꓲ ꓡꓲ ꓞꓲ ꓘꓳ ꓕꓲ ꓒꓵꓹ ꓪꓴ-ꓢ ꓡꓰ ꓟꓽ ꓖꓶ ꓚꓵ ꓢꓲ ꓠꓲ ꓟꓽ ꓫꓵꓻ ꓖꓴ ꓡꓰ ꓟꓽ ꓢ꓿ ꓠꓬꓲꓽ ꓞꓲ ꓘꓳꓼ ꓟ ꓮꓽ ꓙꓵ ꓫꓵꓻ ꓖꓴ ꓡꓰ ꓗꓪ ꓛꓲ ꓫꓵꓻ ꓗꓹ ꓠꓬꓲꓽ ꓝꓲ ꓓꓴ ꓟ ꓔꓯ ꓣꓳ ꓡꓳꓸ ꓠꓬꓲ꓿ ꓕꓱ ꓟ ꓠꓬ ꓪꓴ-ꓢ ꓟꓲꓽ ꓙꓬ ꓗꓪ ꓓꓵꓽ ꓙ ꓒꓳꓹ ꓡ ꓟꓽ ꓗꓴꓸ꓾ ꓠꓴ ꓓꓵꓽ ꓙ ꓕꓲ ꓘꓱꓻ ꓟ ꓔꓯ ꓡꓱꓼ ꓚꓳꓹ ꓟ ꓑꓶꓸ ꓓꓴ ꓕꓱ ꓡꓱ ꓗ ꓡ ꓐꓷ꓿ ꓬꓲ ꓤ ꓬꓲ ꓤ ꓐꓴ ꓕꓱ ꓡꓱ ꓥꓳ꓿ ꓠꓬꓲꓸ ꓟꓲ ꓣꓳ ꓥ ꓟꓲ ꓕꓱ ꓡꓱ ꓔ ꓥ꓿ ꓝꓴꓲ ꓙꓽ ꓖꓴ ꓗꓪ ꓪꓴꓸ ꓙꓰ ꓢꓴ ꓠꓬ ꓪꓴꓸ ꓙꓰ ꓥꓳ꓿ ꓖꓳ ꓡꓱ ꓥ ꓟꓲ ꓕꓱ ꓟ ꓝꓴꓲ ꓥꓳ ꓐꓰ ꓢꓷꓸ ꓡꓰ ꓕꓯ ꓕꓲ ꓧꓪꓹ ꓕꓲ ꓧꓪꓹ ꓓꓵꓽ ꓙ ꓕꓯ ꓕꓱ ꓡꓱ ꓓꓵꓽ ꓙ ꓥ꓿ ꓟꓽ ꓫꓬꓻ ꓟ ꓥꓳ꓾ ꓠꓲꓹ ꓒꓳꓹ ꓟ ꓥꓳ ꓐꓰ ꓮꓸ ꓠꓽ ꓘꓰꓽ ꓟ ꓕꓲ ꓒꓵꓹ ꓕꓲ ꓗꓪ ꓔꓯꓺ ꓩꓴ ꓡ ꓕꓯ ꓠꓴ ꓟ ꓕꓲ ꓟꓶꓽ ꓛꓲ ꓖꓶ ꓠꓲ ꓠꓴ ꓑ ꓫꓬꓼ ꓜꓽ ꓕꓯ ꓟ ꓐꓯ ꓓꓽ ꓠꓴ ꓪꓽ ꓙꓳ ꓡꓰ ꓟ ꓜꓽ ꓘꓴ ꓡ ꓠꓴ ꓜꓽ ꓢꓪꓸ ꓠꓬꓲ ꓮ ꓐꓶ ꓕꓲ ꓡ ꓛꓲ ꓔꓲ ꓖꓶ ꓠꓲ ꓠꓯ ꓟꓳꓽ ꓟꓳꓽ ꓟ ꓒꓲꓼ ꓩꓴ ꓩꓴ ꓖꓱ ꓕꓽ ꓖꓶ ꓕꓽ ꓒꓲꓼ ꓡ ꓡꓯ ꓟ ꓐꓯ ꓢꓲ ꓠꓲ ꓜꓽ ꓗ ꓝꓲ ꓡ ꓐꓯ ꓖꓶ ꓠꓲ ꓮ ꓟꓸ ꓡꓰ ꓜꓽ ꓜꓽ ꓟꓽ ꓠ ꓥ꓾ ꓮ ꓡꓲ ꓖꓶ ꓜꓽ ꓟꓽ ꓠ ꓟꓳꓻ ꓕꓽ ꓡꓰ ꓠꓲ ꓟꓽ ꓓꓻ ꓡꓯꓽ ꓠ ꓘꓶ ꓞꓲ ꓠꓵ ꓟ ꓡꓰ ꓫꓵꓽ ꓪ꓿ ꓳꓸ ꓟ ꓡꓰ ꓐꓰ ꓠꓬꓲꓸ ꓟꓲ ꓢ ꓤ ꓢ ꓟ ꓐꓴ ꓣꓳ ꓥ ꓟꓲ ꓝꓴꓲ ꓥꓳ꓾ ꓪꓴ-ꓢ ꓟꓽ ꓠꓲꓹ ꓒꓴ ꓥꓳ ꓐꓰ ꓠꓴ ꓢꓷꓸ ꓡꓰ ꓠꓬꓲ ꓬꓲ ꓜꓲꓽ ꓜꓲꓽ ꓧꓪꓸ ꓛꓲ ꓮꓸ ꓠꓽ ꓠꓬ ꓒꓲꓼ ꓗꓷ ꓥ ꓟꓲ ꓜꓽ ꓢꓰꓽ ꓡꓳ꓿ ꓮ ꓣꓱꓽ ꓥ ꓟꓲ ꓞꓲꓽ ꓗꓷ ꓥ ꓟꓲ ꓡ ꓑ ꓛꓲ ꓖꓴ ꓢꓰꓽ ꓡꓳ ꓐꓰ ꓢꓲꓽ ꓫꓬ ꓕꓳ ꓗꓪ ꓐꓳ ꓔ꓿ ꓠꓴ ꓡꓲ ꓓꓰ ꓚꓬꓹ ꓟꓽ ꓗꓴꓸ ꓡ ꓥꓳ ꓐꓯ ꓥꓳ ꓐꓯ ꓠꓬ ꓮ ꓥ ꓡ ꓥꓳꓽ ꓬꓰ ꓫꓬꓹ ꓐꓷ ꓥꓳꓽ ꓬꓰ ꓖꓶ ꓠꓲ ꓫꓬꓹ ꓠꓯꓼ ꓖꓶ ꓥꓳꓽ ꓗꓹ ꓢꓯꓼ ꓐꓯ ꓢꓲ ꓠꓲ ꓜꓽ ꓟꓽ ꓟꓽ ꓫꓬꓹ ꓟ ꓔꓯ ꓖꓶ ꓠꓲ ꓝꓮꓲ ꓕꓲ ꓧꓪꓹ ꓓꓰ ꓠꓲ ꓚꓱꓹ ꓬꓲꓼ ꓙꓰ ꓥꓳ ꓐꓯ ꓠꓬ ꓗꓶꓸ ꓝꓲꓸ ꓙꓴꓽ ꓧꓳꓽ ꓗꓶꓸ ꓝꓲꓸ ꓙꓴꓽ ꓢꓴ ꓟ ꓡꓽ ꓡ ꓟꓽ ꓠꓸ ꓑ ꓬꓲꓼ ꓡ ꓟꓽ ꓠꓸ ꓟ ꓡꓰ ꓐꓰ ꓪꓴꓸ ꓡꓰ ꓑꓵꓺ ꓖꓯ ꓢꓴ ꓙꓳ ꓟ ꓒꓬꓱꓼ ꓡ ꓥ꓿ ꓖꓳ ꓡꓱ ꓗꓹ ꓟ ꓑꓶꓸ ꓓꓴ ꓕꓲ ꓧꓪꓹ ꓕꓲ ꓧꓪꓹ ꓣꓳ ꓓꓵꓽ ꓙꓽˍ ꓕꓯ ꓪꓴ-ꓢ ꓚꓱꓹ ꓗꓪ ꓟꓽ ꓥ ꓠ ꓠꓴ ꓢꓪꓸ ꓟꓶ ꓡꓰ ꓕꓯ ꓠꓴ ꓕꓯꓽ ꓢꓲ ꓗꓪ ꓪꓴꓽ ꓢꓴ ꓮꓽ ꓙꓵ ꓡꓰ ꓠꓬꓲ ꓤ ꓡꓰ ꓮꓸ ꓬꓲꓼ ꓡꓰ ꓚꓲꓸ ꓚꓰꓽ ꓡꓰ ꓥ ꓠꓬꓲ ꓤꓽꓳ ꓠꓴ ꓕꓱ ꓡꓱ ꓬꓰ ꓗꓷ ꓟ ꓣꓳ ꓪꓴ-ꓢ ꓤ ꓠꓱ ꓠꓬ ꓕꓱ ꓡꓱ ꓬꓰ ꓟꓽ ꓓ ꓡꓯ꓾ ꓕꓱ ꓡꓱ ꓬꓰˍ ꓟ ꓟꓽ ꓧ꓾ ꓕꓱ ꓡꓱ ꓬꓰˍ ꓟ ꓟꓽ ꓙꓲ ꓐꓰ ꓠꓴ ꓔꓯ ꓐꓯ ꓖꓶ ꓡ ꓕꓯ ꓠ ꓠꓹ ꓗꓴꓸ ꓢꓴ ꓬꓰ ꓠ ꓗꓹ ꓥ꓿ ꓕꓱ ꓡꓱ ꓐꓯ ꓖꓶ ꓖꓶ ꓕꓱ ꓡꓱ ꓠ ꓠꓹ ꓟꓽ ꓗꓴꓸ ꓑ ꓡ ꓔꓯ ꓟꓴꓽ ꓗꓪ ꓝꓲ ꓓꓴ ꓡꓰ ꓫꓸ ꓕꓱ ꓖꓶ ꓠ ꓠꓹ ꓟꓽ ꓗꓴꓸˍ ꓟ ꓡꓰ ꓐꓰ ꓣꓳ ꓠꓬ ꓙꓵꓽ ꓡ ꓙꓵꓽ ꓘꓳ ꓡꓱ ꓗꓹ ꓥꓳ ꓐꓯ ꓠꓬ ꓪꓴ-ꓢ ꓠꓬ ꓮꓸ ꓔꓲꓸˍ ꓟꓲ ꓟꓽ ꓗꓹ ꓛꓲ ꓙ ꓖꓴ ꓗꓪ ꓟꓶꓽ ꓬꓰ ꓝꓲ ꓓꓴˍ ꓓꓰꓽ ꓥ ꓪ꓿ ꓣꓳ ꓕꓱ ꓡꓱ ꓕꓽ ꓗꓷ ꓡꓰ ꓝꓲ ꓐꓰ ꓕꓱ ꓡꓱ ꓢꓯꓼ ꓖꓶ ꓡꓯ ꓧꓪ꓿ ꓮ ꓕꓽ ꓢꓲ ꓠꓲ ꓣꓳ ꓢꓷꓸ ꓢꓴ ꓠꓬꓲ ꓤ ꓠꓬꓲ ꓟ ꓪꓴꓻ ꓥ ꓟꓲ ꓪꓴ-ꓢ ꓠꓵ ꓠꓲꓹ ꓐꓯˍ ꓟ ꓠꓬ ꓠꓲꓹ ꓠꓵˍ ꓟ ꓑꓶꓸ ꓓꓴ ꓣꓳ ꓑ ꓕꓲ ꓗꓪ ꓔꓬ ꓟ ꓣꓳ ꓛꓳꓽ ꓒꓯꓹ ꓐꓴ ꓝꓴꓲ ꓠꓯꓸꓼ ꓗꓪ ꓞꓰꓻ ꓓꓵꓽ ꓡꓯꓹ ꓕꓯ ꓣꓳ ꓔ ꓔꓳ ꓕꓲ ꓕꓱ 12 ꓝꓲꓸ ꓗꓪ ꓐꓯ ꓠꓬ ꓮꓸ ꓔꓳꓸ ꓗꓪ ꓞꓰꓻ ꓓꓵꓽ ꓡꓰ ꓢꓴ ꓞꓰꓻ ꓓꓵꓽ ꓡꓰ ꓐꓰ ꓗꓹ ꓢꓴ ꓔꓯ ꓚꓬꓴ ꓙ ꓙꓳ꓿ ꓢꓯꓼ ꓧꓪꓽ ꓖꓳ ꓓꓱ ꓗꓪ ꓟ ꓢꓯꓼ ꓟꓬ ꓟ ꓞꓷꓹ ꓕꓽ ꓛꓬꓼ ꓟꓵˍ ꓖꓰ ꓠ ꓔ ꓥꓳ ꓢꓯ꓿ ꓮ ꓡꓲ ꓥ ꓟ ꓑꓶꓸ ꓓꓴ ꓗꓪ ꓟꓽ ꓑꓲ ꓬꓰ ꓕꓽ ꓧꓪꓽ ꓖꓳ ꓓꓱ ꓟꓽ ꓫꓬꓹ ꓕꓽ ꓠꓴ ꓪꓽ ꓪꓴ-ꓢ ꓟꓲꓽ ꓬꓲꓻ ꓠ ꓔ ꓟ ꓥ ꓟꓲ ꓠꓬꓲ ꓤ ꓠꓬꓲ ꓟ ꓐꓴ ꓢ ꓤ ꓢ ꓟ ꓐꓴ ꓕꓲ ꓣꓳ ꓡꓰ ꓕꓲ ꓣꓳ ꓠꓯ ꓖꓴ ꓙ ꓡꓯꓽ ꓘꓳ ꓠꓹ ꓟ ꓠꓬ ꓪꓴ-ꓢ ꓠꓲꓹ ꓡꓶꓽ ꓥ꓿ ꓖꓳ ꓡꓱ ꓥ ꓟꓲ ꓟꓽ ꓓ ꓟꓽ ꓢ ꓖꓳ ꓟꓽ ꓠꓸˍ ꓟꓲ ꓡꓯꓼ ꓫꓵ ꓖꓳ ꓖꓶ ꓖꓳ ꓖꓶ ꓢꓲ ꓟꓽ ꓒꓬꓱꓼ ꓡ ꓠꓬ ꓡꓰ ꓟꓽ ꓬꓰ꓿ ꓕꓱ ꓟ ꓠꓬ ꓪꓴ-ꓢ ꓟꓲꓽ ꓥ꓿ ꓣꓳ ꓠꓬ ꓓꓵꓽ ꓙ ꓒꓳꓹ ꓬꓲꓼ ꓡ ꓗꓴꓸ ꓢꓴ ꓚꓱꓹ ꓬꓲꓼ ꓡ ꓗꓴꓸ ꓢꓴ ꓪꓴ-ꓢ ꓤ ꓠꓱ ꓬꓰ ꓡꓯ꓿ ꓮ ꓕꓯ ꓥ ꓟꓲ ꓝꓴꓲ ꓠꓯꓸꓼ ꓗꓪ ꓝꓴꓲ ꓠꓯꓸꓼ ꓗꓪ ꓓꓰꓽ ꓟꓽ ꓔꓬ ꓠꓹ ꓟ ꓕꓱ ꓟ ꓠꓬ ꓘꓶꓻ ꓣꓳ ꓚꓲ ꓥ꓿ ꓮꓽ ꓠꓱ ꓗꓪ ꓬꓲ-ꓢꓷ-ꓡꓰ ꓡ ꓞꓳ ꓛꓳꓽ ꓫꓬꓹ ꓟꓽ ꓞꓲ ꓟ ꓠꓬ ꓘꓹ-ꓡꓱ-ꓐ ꓐꓰ ꓬꓳ-ꓫꓴˍ ꓡꓰ ꓙ ꓟꓳ ꓔ ꓟ ꓗꓴꓷꓼ ꓗꓪ ꓓꓵꓽ ꓬꓰˍ ꓥ ꓐꓰ ꓢꓷꓸ ꓡꓰ ꓓꓻˍ ꓡꓳ꓿ ꓥ ꓪ꓿ ꓳꓸ ꓟ ꓠꓬ ꓗꓶꓸ ꓝꓲꓸ ꓙꓴꓽ ꓗꓳꓹ ꓢꓴ ꓔ ꓑꓳꓸ ꓬꓲꓼ ꓡ ꓟꓽ ꓗꓴꓸ ꓢꓴ ꓕꓲ ꓔ ꓐꓷ꓿ ꓗꓶꓸ ꓝꓲꓸ ꓙꓴꓽ ꓗꓳꓹ ꓟ ꓐꓰ ꓥꓶꓼ ꓛꓲ ꓕꓴˍ ꓟ ꓐꓯˍ ꓟ ꓠꓬ ꓥꓶꓼ ꓛꓲ ꓐꓯˍ ꓟ ꓠꓬ ꓠꓬ ꓗꓷ ꓛꓲ ꓗꓪ ꓠꓴ ꓪꓽ ꓓꓵꓽ ꓙꓽ ꓓꓳ ꓡ ꓟ ꓪꓴꓸ ꓠꓶꓸ ꓮꓽ ꓙꓵ ꓡꓱꓸꓼ ꓠꓬ ꓪꓴꓸ ꓓꓵ ꓗꓪ ꓓꓯꓹ ꓡꓳ꓿ ꓪꓴꓸ ꓓꓵ ꓗꓪ ꓓꓯꓹ ꓕꓯ ꓮꓸ ꓫꓵ ꓬꓰˍ ꓥ ꓟꓲ ꓪꓴꓸ ꓠꓶꓸ ꓗꓪ ꓐꓰ ꓓꓵꓽ ꓙꓽ ꓓꓳ ꓡ꓿ ꓮꓽ ꓠꓱ ꓟꓲ ꓠꓱ ꓕꓽ ꓞꓳ ꓟꓳꓽ ꓠꓲꓹ ꓐꓯ ꓠꓬ ꓠꓴ ꓠꓲꓹ ꓟ ꓟ ꓟꓽ ꓙꓳˍ ꓐꓯ ꓢꓲ ꓠꓲ ꓕꓱ ꓡꓱ ꓐꓯˍ꓿ ꓪꓴꓸ ꓡꓰ ꓖꓶ ꓟꓶ ꓢꓷꓸ ꓠꓲꓹ ꓢꓳ ꓦꓬꓼ ꓠꓬꓲ ꓗꓪ ꓛꓲ ꓡ ꓕꓯ ꓓꓵꓽ ꓙꓽ ꓟꓲꓽ ꓬꓰ ꓢꓴ ꓟ ꓠꓽ ꓠꓲ ꓪꓴꓸ ꓠꓶꓸ ꓢꓷꓸ ꓥ ꓐꓷ ꓥ꓿ ꓠꓲꓹ ꓟ ꓟ ꓠꓲ ꓓꓵꓽ ꓙꓽ ꓚꓵ ꓫꓬꓹ ꓕꓽ ꓓꓵꓽ ꓟꓽ ꓥ ꓢꓲꓽ ꓐꓷ꓿ ꓠꓲꓹ ꓟ ꓟ ꓠꓽ ꓠꓲ ꓣꓳ ꓔꓯ ꓢꓲꓽ ꓔꓷꓹ ꓖꓶ ꓢꓴ ꓢꓲꓽ ꓙꓳ ꓖꓰ ꓝꓲ ꓢꓴ ꓢꓯꓸ ꓔꓬ ꓝꓲ ꓢꓴ ꓡꓵꓺ ꓔꓬ ꓐ ꓡ ꓝꓲ ꓢꓴ ꓠꓲꓹ ꓟ ꓠꓲ ꓟꓲꓽ ꓬꓰ꓿ ꓖꓳ ꓡꓱ ꓥ ꓟꓲ ꓟꓲꓽ ꓟꓯꓻ ꓢꓴ ꓟ ꓪꓴꓸ ꓓꓵ ꓗꓪ ꓚꓳ ꓚꓳ ꓩꓴ ꓡ ꓟ ꓪꓴꓸ ꓠꓶꓸ ꓟ ꓗꓪ ꓕꓲ ꓘꓶꓻ ꓡꓶꓽ ꓕꓯ ꓠꓬ ꓮꓸ ꓫꓵ ꓥ ꓟꓲ ꓬꓰ ꓟꓽ ꓠ ꓬꓯꓼ ꓓꓴ ꓟ ꓕꓲ ꓗ ꓬꓯꓼ ꓐꓷ꓿ ꓖꓳ ꓡꓱ ꓠꓬꓲ ꓥꓶꓼ ꓛꓲ ꓕꓴ ꓐꓯˍ ꓟ ꓠꓬ ꓪꓴꓸ ꓠꓶꓸ ꓗꓪ ꓕꓲ ꓘꓶꓽ ꓡꓰ ꓓꓵꓽ ꓡ ꓟꓽ ꓓ ꓢꓴ ꓕꓱ ꓟ ꓠꓯ ꓥꓶꓼ ꓛꓲ ꓕꓴ ꓢꓴ ꓒꓬꓱꓼ ꓡ꓿ ꓠꓬꓲꓸ ꓟꓲ ꓬꓴ-ꓓꓴ ꓙꓽ ꓠꓬꓲˍ ꓕꓯ ꓬꓴ-ꓓ ꓖꓶ ꓥꓶꓼ ꓛꓲ ꓮꓽ ꓘꓶꓹ ꓕꓴ ꓥ꓿ ꓬꓴ-ꓓ ꓔꓯ ꓶꓻ ꓠꓴ ꓓꓵꓽ ꓙꓽ ꓠꓬꓲ ꓟꓴꓽ ꓗꓪ ꓤ ꓔꓲ ꓬꓰ-ꓢꓴ ꓕꓲ ꓟ ꓟ ꓠꓲ ꓬꓴ-ꓓ ꓮ ꓔꓲ ꓔꓲ ꓤ ꓘꓴꓽ ꓤ ꓔꓲ ꓤ ꓟꓸ ꓔ ꓒꓵꓽ ꓖꓶ ꓟꓽ ꓙꓳ꓿ ꓖꓳ ꓡꓱ ꓥ ꓟꓲ ꓬꓲ ꓠꓯꓸꓼ ꓗꓪ ꓠꓬ ꓘꓴꓽ ꓟꓽ ꓓ ꓗꓶꓸ ꓟꓽ ꓓ ꓮꓽ ꓟꓬꓹ ꓫꓵ ꓟꓸ ꓖꓶꓳ꓿ ꓖꓳ ꓡꓱ ꓥ ꓟꓲ ꓬꓴ-ꓓ ꓠꓽ ꓬꓰ-ꓢꓴ ꓗꓸ ꓠꓯꓸ ꓢ ꓘꓳꓼ ꓟꓽ ꓞꓲ ꓛꓳ ꓗꓷ ꓥ ꓟꓲ ꓕꓯ ꓗꓪ ꓪꓴ-ꓢ ꓐꓯ ꓘꓶꓽ ꓟ ꓠꓬ ꓥꓶꓼ ꓛꓲ ꓕꓴˍ ꓟ ꓑꓶꓸ ꓓꓴ ꓙꓳ ꓪꓴꓸ ꓠꓶꓸ ꓘꓴꓽ ꓗꓪ ꓟꓽ ꓓꓵꓽ ꓡꓰ ꓟ ꓑꓶꓸ ꓓꓴ ꓬꓰ ꓓꓳ ꓡ ꓟ ꓟꓲꓽ ꓟꓽ ꓙꓳ ꓒꓬꓱꓼ ꓡꓺꓳ꓿ ꓢꓳ-ꓓꓳ-ꓟ ꓐꓰ ꓳ-ꓟꓷ ꓡ ꓢꓴ ꓥ ꓟꓲ ꓥꓶꓼ ꓛꓲ ꓮꓽ ꓘꓶꓸ ꓕꓴ ꓬꓲ ꓚꓰꓹ ꓪꓴꓸ ꓕꓳ ꓶ 19 ꓕꓱ 14 ꓝꓲ ꓠꓯꓸꓼ ꓗꓪ ꓡꓳꓸ ꓠꓬ ꓕꓯ ꓠꓴ ꓢꓪꓸ ꓠꓬꓲ ꓟꓴꓽ ꓗꓪ ꓝꓲ ꓓꓴ ꓠꓲ ꓔꓲꓹ ꓔꓲ ꓡ ꓢꓲ ꓠꓲ ꓡꓳꓽ ꓕꓶꓽ ꓦꓲ ꓗꓪ ꓡ ꓢꓲ ꓠꓲ ꓡꓻˍ ꓟ ꓜꓽ ꓟꓶ ꓠꓬꓲꓽ ꓗꓪ ꓮꓸ ꓫꓵ ꓙꓳˍ ꓢꓲꓽ ꓡ꓿ ꓪꓴ-ꓢ ꓡꓰ ꓥꓪ ꓠꓴꓽ ꓔꓯ ꓝꓲ ꓪꓴ ꓡ ꓪ ꓟꓴꓽ ꓗꓪ ꓝꓲ ꓓꓴ ꓠꓬꓲꓽ ꓣꓳ ꓡꓳꓽ ꓕꓶꓽ ꓦꓲ ꓗꓪ ꓡ ꓢꓲ ꓠꓲ ꓡꓻˍ ꓕꓯ ꓬꓲ ꓪꓽ ꓮꓸ ꓫꓵ ꓬꓲ ꓚꓳˍ ꓝꓴꓲ ꓬꓰ ꓗꓹ ꓙꓳ ꓡꓯꓽ ꓘꓳˍ ꓢꓲ ꓠꓲ ꓖꓼ ꓣꓳ ꓖꓼ ꓠꓬꓹ ꓓꓴ ꓩꓴ ꓓꓴ ꓥ ꓢꓲ ꓐꓯ ꓗꓹ ꓙꓰ ꓢꓲ ꓠꓲ ꓗꓪ ꓡꓳꓽ ꓕꓶꓽ ꓦꓲ ꓟ ꓔꓯ ꓚꓳ ꓡꓳ ꓡꓳ ꓢꓲ ꓚꓳ ꓗꓹ ꓡ꓿ ꓪꓴ-ꓢ ꓟꓽ ꓠꓲꓹ ꓦꓶ ꓖꓶ ꓟꓽ ꓓ꓿ ꓮ ꓐꓶ ꓥ ꓡꓲ ꓖꓶ ꓟꓽ ꓬꓰ ꓠꓲ ꓟꓸ ꓖꓶ ꓟꓸ ꓟꓽ ꓠꓺꓳ ꓠꓲ ꓡꓳꓽ ꓕꓶꓻꓳ ꓠꓴ ꓘꓴꓽ ꓠ ꓓꓳ ꓬꓰ ꓢꓲ ꓠꓲ ꓡꓳ ꓒꓱ ꓗꓪ ꓔꓬ ꓢꓴ ꓠꓴ ꓢꓸ ꓤ ꓢꓸ ꓟ ꓐꓴ ꓔꓯ ꓡꓲ ꓑꓸ ꓡꓲ ꓟ ꓐꓴ ꓔꓯ ꓡꓳ ꓒꓱ ꓗꓪ ꓐꓰ ꓪꓽ ꓚꓲ ꓗꓪ ꓛꓰꓹ ꓬꓰ ꓠꓹ ꓟ ꓬꓲ ꓓꓳꓽ ꓟ ꓐꓯ ꓖꓶ ꓙꓰ ꓝꓲ ꓐꓳ ꓐꓯ ꓕꓯ ꓡꓳꓽ ꓕꓶꓻ ꓓꓳ ꓬꓰ ꓕꓯ ꓪꓽ ꓫꓱ ꓠꓲꓹ ꓥꓳꓽ ꓢꓲ ꓚꓬꓹ ꓠꓬ ꓙꓳ꓿ ꓞꓳ ꓟꓳꓽ ꓒ ꓪꓴꓸ ꓠꓶꓸ ꓟꓽ ꓐꓲ ꓢꓴ ꓪꓴꓸ ꓠꓶꓸ ꓗꓴꓷꓼ ꓡꓯꓼ ꓬꓰ ꓢꓴ ꓙꓳ ꓟ ꓒꓰꓽ ꓫꓸ ꓔꓳ ꓫꓸ ꓒꓯꓹ ꓮꓸ ꓫꓵ ꓪꓽ ꓫꓱ ꓡꓲ ꓥꓳ ꓕꓱ ꓡꓱ ꓟꓽ ꓧꓪꓸ ꓟ ꓠꓬꓲꓽ ꓞ ꓚꓲꓸ ꓞ ꓒꓴꓽ ꓕꓱ ꓚꓳꓸˍ ꓟꓲ ꓐꓯ ꓓꓴ ꓟ ꓕꓱ ꓡꓱ ꓢꓲ ꓐꓯ ꓗꓹ ꓠꓬ ꓬꓲ ꓚꓰꓹ ꓪꓴꓸ ꓕꓳ ꓶ 19 ꓕꓱ 14 ꓝꓲꓸ ꓠꓯꓸꓼ ꓗꓪ ꓚꓬꓴ ꓟꓶˍ ꓡ꓿ ꓥꓶꓼ ꓛꓲ ꓕꓴˍ ꓟ ꓑꓶꓸ ꓓꓴ ꓪꓴ-ꓢ ꓐꓯ ꓘꓶ ꓪꓴꓸ ꓠꓶꓸ ꓘꓶꓽ ꓗꓪ ꓓꓵꓽ ꓬꓰ ꓟꓽ ꓓ ꓕꓯ ꓒꓬꓱꓼ ꓡ ꓟꓽ ꓓ ꓪ꓿ ꓟꓶꓽ ꓡꓰ ꓖꓴ ꓐꓬ ꓡꓰ ꓖꓴ ꓮꓽ ꓙꓵ ꓡꓱꓸꓼ ꓠꓬ ꓛꓴ ꓖꓴ ꓡꓰ ꓪ ꓐꓰ ꓢꓷꓸ ꓡꓰ ꓓ꓿ ꓥ ꓠꓽ ꓠꓴꓽ ꓪꓽ ꓦꓬꓼ ꓠꓬꓲ ꓢꓴ ꓔꓯ ꓖꓼ ꓘꓶꓸ ꓓꓵꓽ ꓙ ꓟꓶ ꓥ꓿ ꓠꓴꓽ ꓪꓽ ꓦꓬꓼ ꓠꓬꓲ ꓢꓴ ꓔꓯ ꓮꓸ ꓫꓵ ꓓꓵꓽ ꓙ ꓟꓶˍ ꓥ ꓐꓯ ꓕꓯ ꓠꓯ ꓠꓲ ꓡꓽ ꓟ ꓟ ꓖꓶ ꓬꓲ ꓜꓱꓻ ꓬꓲ ꓟ ꓬꓲ ꓒ ꓡ ꓗꓹ ꓡ꓾ ꓦ ꓟ ꓟ ꓖꓶ ꓡ ꓗꓹ ꓡ꓾ ꓠꓬꓹ ꓤ ꓫꓵꓽ ꓤ ꓦꓯꓹ ꓤ ꓠꓬꓹ ꓤ ꓮꓽ ꓙꓵ ꓖꓶ ꓠꓲ ꓬꓲ ꓜꓱꓻ ꓬꓲ ꓜꓱꓻ ꓐꓰ ꓦꓲ ꓡꓲ ꓓꓽ ꓟ ꓗꓪ ꓓꓵꓽ ꓡ ꓕꓽ ꓗꓷ ꓞꓳ ꓤ ꓖꓶ ꓕꓲ ꓜꓱꓻ ꓤ ꓔꓬ ꓓꓵꓽ ꓠꓬꓲ ꓠꓯ ꓮ ꓡꓲ ꓥ ꓟꓽ ꓥ ꓖꓶ ꓮ ꓠꓯ ꓧꓪꓽ ꓫꓵꓽ ꓧꓪꓽ ꓙꓲꓽ ꓡꓰ ꓡꓽ ꓟ ꓡꓰ ꓠꓲ ꓮꓸ ꓠꓬꓲꓽ ꓔꓯ ꓡꓰ ꓟꓽ ꓘꓳꓽ ꓘꓳꓽ ꓕꓱ ꓡꓱ ꓓꓵꓽ ꓙ ꓟꓶ ꓟꓶ ꓓꓵꓽ ꓣꓳ ꓫꓵꓽ ꓠꓽ ꓕꓱ ꓟ ꓖꓶ ꓓꓵꓽ ꓙ ꓟꓶ ꓓꓴ ꓟ ꓪꓴ ꓢꓲ ꓠꓴꓽ ꓪꓽ ꓠꓲ ꓐꓯ ꓓꓴ ꓟ ꓖꓶ ꓚꓬꓽ ꓚꓬꓽ ꓡꓰ ꓟꓽ ꓢꓷ꓿ ꓮꓽ ꓔꓳ ꓔꓳ ꓣꓳ ꓖꓶ ꓓꓵꓽ ꓞꓸ ꓠꓬꓲ ꓡꓰ ꓟꓽ ꓐꓯ ꓢꓲ ꓖꓶ ꓠꓬꓲꓽ ꓜꓱꓻ ꓛꓲ ꓖꓶ ꓠꓲ ꓞꓳ ꓤ ꓖꓶ ꓠꓲ ꓓꓵꓽ ꓙꓲ ꓛꓲꓳ ꓙꓳ ꓟꓶ ꓬꓰ ꓠꓯ꓿ ꓮ ꓡꓲ ꓥ ꓟꓲ ꓠꓳꓽ ꓪ ꓠꓯ ꓟꓸ ꓟꓲ ꓚ ꓥ ꓟꓲ ꓪꓴ-ꓢ ꓡꓰ ꓬꓲꓻ ꓚꓬ ꓕꓱ ꓟ ꓔꓯ ꓟꓶ ꓡ ꓝꓸ ꓪ ꓦꓲ ꓡꓲ ꓘꓴꓽ ꓗꓪ ꓓꓵꓽ ꓡꓯ ꓐꓯ ꓥ ꓟꓲ ꓮ ꓡꓲ ꓟꓽ ꓔ꓿ ꓳ ꓘꓰ ꓗꓪ ꓮꓸ ꓫꓵ ꓡꓰ ꓟꓽ ꓗ꓾ ꓳ ꓠꓷꓹ ꓘꓴꓽ ꓗꓪ ꓕꓲ ꓘꓶꓽ ꓡꓰ ꓟꓽ ꓓꓵꓽ꓿ ꓮ ꓠꓯ ꓕꓲ ꓧꓪꓹ ꓕꓲ ꓧꓪꓹ ꓓꓵꓽ ꓙꓽ ꓔ꓿ ꓳ ꓡꓱ ꓓꓵꓽ ꓙꓽ ꓓꓵꓽ ꓙꓽ ꓥ꓿ ꓳ ꓠꓷꓹ ꓗꓪ ꓐꓬ ꓡꓰ ꓢꓴ ꓓꓵꓽ ꓙꓳ ꓟ ꓔꓯ ꓠꓴ ꓠꓬ ꓗꓹ ꓛꓲ ꓠ ꓕꓱ ꓗꓷ ꓬꓲ ꓟꓽ ꓪꓽ ꓢꓱ ꓡ꓿ ꓮ ꓟꓲ ꓫꓵꓻ ꓟꓲ ꓠꓬꓲ ꓗꓪ ꓖꓶ ꓮ ꓢꓳ ꓐꓯ ꓥꓳ ꓟ ꓠꓻ ꓓꓴ ꓪꓴꓻ ꓐꓵꓽ ꓟ ꓪꓴꓸ ꓓꓵ ꓓꓵꓽ ꓬꓰ ꓢꓴ ꓕꓱ ꓕꓯ ꓠꓴ ꓢꓪꓸ ꓠꓬꓲ ꓕꓱ ꓡꓱ ꓫꓱꓽ ꓡꓱ ꓫꓱꓽ ꓔ ꓟ ꓚꓬꓹ ꓟꓽ ꓟꓶ꓿ ꓪꓴꓸ ꓐꓯ ꓡꓰ ꓪꓴꓸ ꓟꓽ ꓬꓲ ꓠꓸ ꓗꓪ ꓮꓸ ꓫꓵ ꓟꓽ ꓓꓵꓽ ꓡ꓿ ꓢꓯꓸ ꓠꓽ ꓢꓯꓸ ꓔ ꓪꓽ ꓡꓰ ꓔ ꓥꓳ ꓖꓳ ꓡꓱ ꓖꓶ ꓠꓬꓲ ꓠꓬ ꓢꓶꓽ ꓡꓰ ꓟꓽ ꓚꓳ ꓡ꓿ ꓕꓲ ꓡꓰ ꓔ ꓪꓳ꓿ ꓙꓲ ꓖꓴ ꓟꓽ ꓙꓳ꓿ ꓮ ꓠꓬ ꓙꓲˍ ꓟ ꓟꓸ ꓥ ꓟꓲ ꓮ ꓠꓬ ꓓꓵꓽ ꓙꓽ ꓟꓶ ꓓꓴ ꓟꓳꓻ ꓡꓰ ꓥ ꓟꓲ ꓮ ꓠꓬ ꓧꓪꓸ ꓛꓲꓽ ꓠꓹ ꓔ ꓥ ꓟꓲ ꓡꓽ ꓟ ꓢꓲ ꓠꓲ ꓮꓸ ꓠꓬꓲꓽ ꓕꓲ ꓪꓺꓼ ꓕꓲ ꓛꓳꓺꓼ ꓕꓲ ꓛꓳꓺꓼ ꓕꓲ ꓙꓲ ꓚꓪ ꓥ ꓟꓲ ꓮ ꓠꓽ ꓕꓲ ꓫꓵꓽ ꓠꓽ ꓕꓽ ꓢ ꓞꓲ ꓟꓽ ꓚꓰꓼ ꓟꓽ ꓐꓯ ꓖꓶ ꓟꓽ ꓓꓵꓽ ꓙꓽ ꓡ꓿ ꓬꓲ ꓪꓽ ꓠꓯꓸꓼ ꓗꓪ ꓕꓱ ꓡꓱ ꓗꓹ ꓢꓲ ꓠꓲ ꓬꓲ ꓪꓽ ꓠꓬ ꓗꓷ ꓛꓲ ꓠꓬ ꓙꓵꓽ ꓗ ꓡꓰ ꓟ ꓑꓶꓸ ꓓꓴ ꓪꓴ-ꓢ ꓬꓲ ꓐꓯ ꓘꓶꓽ ꓚꓱꓹˍ ꓟ ꓶꓼ ꓓꓳ ꓕꓱ ꓟ ꓓꓵꓽ ꓡ ꓟꓽ ꓓ ꓐꓷ꓿ ꓠꓬꓲꓸ ꓟꓲ ꓣꓳ ꓕꓱ ꓡꓱ ꓣꓳ ꓠꓬ ꓕꓱ ꓗꓪ ꓜꓲꓼ ꓢ ꓢꓴ ꓠꓬ ꓕꓱ ꓡꓱ ꓟꓽ ꓗꓹ ꓟ ꓑꓶꓸ ꓓꓴ ꓪꓴ-ꓢ ꓐꓯ ꓘꓶꓽ ꓓꓵꓽˍ ꓠꓬꓲ ꓕꓱ ꓗꓪ ꓜꓲꓼ ꓡ ꓥ꓿ ꓟꓽ ꓓꓵꓽ ꓢꓴ ꓮꓸ ꓫꓵꓹ ꓬꓰ ꓖꓴ ꓟꓽ ꓓ ꓙꓳ꓿ ꓖꓳ ꓡꓱ ꓠꓬꓲ ꓣꓳꓽ ꓡꓰ ꓬꓰ ꓡꓰ ꓐꓯ ꓕꓯ ꓠꓬ ꓕꓯ ꓥꓳꓽ ꓟꓽ ꓢꓷꓸ ꓢꓴ ꓠꓬ ꓪꓽ ꓘꓴ ꓙˍ ꓟ ꓬꓲ ꓛꓲ ꓥ꓿ ꓖꓳ ꓡꓱ ꓖꓶ ꓠꓴ ꓪꓽ ꓑ ꓕꓲ ꓑ ꓠꓷꓼ ꓗꓪ ꓔꓬ ꓢꓴ ꓮ ꓔꓯ ꓢꓷꓸ ꓥꓳ ꓐꓯ ꓠꓬ ꓮ ꓔꓯ ꓔꓯ ꓤ ꓕꓱ ꓡꓱ ꓐꓯ ꓖꓶ ꓠꓹ ꓟ ꓟꓲ ꓳꓸ ꓟ ꓟꓲ ꓮꓽ ꓘꓶꓹ ꓣꓳ ꓚꓲꓸ ꓥ꓿ ꓖꓳ ꓟ ꓕꓯꓽ ꓢꓲ ꓗꓪ ꓠꓬꓲꓸ ꓟꓲ ꓝꓮꓲ ꓢ ꓟ ꓕꓲ ꓟ ꓠꓬ ꓕꓱ ꓡꓱ ꓥ ꓪ꓿ ꓧꓪꓽ ꓗꓶꓸ ꓝꓲꓸ ꓙꓳ ꓢꓴ ꓓꓵꓽ ꓙꓰ ꓢ ꓢꓴ ꓕꓲ ꓜꓴꓻ ꓟ ꓔꓯ ꓡꓳꓸ ꓠꓬꓲ ꓔꓯ ꓕꓲ ꓫꓵꓽ ꓠꓲꓹ ꓟꓽ ꓥ ꓟ ꓖꓳ ꓪꓴꓽ ꓟ ꓗꓳ ꓓꓱꓽ ꓪꓴꓽ ꓤ ꓢꓴ ꓟ ꓔꓯ ꓮꓽ ꓘꓶꓸ ꓓꓵꓽ ꓢ ꓐꓷˍ꓿ ꓬꓳ-ꓫꓴ ꓕꓳ ꓶ 2 ꓕꓱ 21 ꓝꓲꓸ ꓠꓯꓸꓼ ꓗꓪ ꓖꓳ ꓪꓴꓽ ꓟ ꓡ ꓧꓳꓽ ꓐꓯˍ ꓟ ꓠꓬ ꓙꓱ-ꓡꓲ-ꓘꓳ ꓗꓪ ꓔꓬ ꓢꓴ ꓥ꓿ ꓙꓱ-ꓡꓲ-ꓘꓳ ꓗꓪ ꓔꓬ ꓢꓴ ꓬꓲ ꓠꓽ ꓬꓲ ꓗꓳ ꓓꓱꓽ ꓤ ꓪꓴꓽ ꓤ ꓢꓲ ꓬꓲ ꓢꓯꓸ ꓔꓬ ꓫꓵꓽ ꓞꓳ ꓤ ꓥ꓿ ꓗꓳ ꓓꓱꓽ ꓪꓴꓽ ꓤ ꓢꓴ ꓟꓽ ꓢꓲꓽ ꓟꓽ ꓫꓬ ꓢꓴ ꓦꓬꓼ ꓕꓵꓼ ꓧꓪ ꓢꓴ ꓝꓴꓲ ꓬꓰ ꓢꓴ ꓕꓱ ꓡꓱ ꓫꓵꓽ ꓥ ꓐꓷ꓿ ꓗꓳ ꓡꓱ ꓥ ꓟꓲ ꓬꓲ-ꓢꓷ-ꓡꓰ ꓡ ꓞꓳ ꓐꓴ ꓠꓬ ꓟꓵꓽ ꓠꓶ ꓠꓶ ꓡꓰ ꓕꓱ ꓡꓱ ꓓꓯ ꓡ ꓔꓬ ꓟ ꓔꓯ ꓑ ꓙꓽˍ ꓕꓯ ꓪ ꓔꓲ ꓢꓲ ꓦꓶ ꓔꓯˍ ꓟꓲ ꓢꓰꓼ ꓧꓪꓸ ꓡꓰˍ ꓟ ꓑ ꓙꓽ ꓢꓲ ꓪꓴ-ꓢ ꓪꓽ ꓠꓬꓲˍ ꓟ ꓓꓳꓽ ꓕꓱ ꓡꓱ ꓑ ꓙꓽˍ ꓕꓯ ꓖꓳ ꓪꓴꓽ ꓟ ꓡ ꓧꓳꓽ ꓠꓬ ꓬꓲ ꓠꓲꓹ ꓟ ꓠꓯꓸꓼ ꓗꓪ ꓗꓶ ꓔ ꓥ꓿ ꓗꓶ ꓔ ꓢꓲ ꓠꓲ ꓬꓲ-ꓢꓷ-ꓡꓰ ꓒ ꓕ ꓠꓬꓲ ꓢꓴ ꓠꓬꓲꓽ ꓣꓳ ꓡ ꓩꓴ ꓡ ꓪ꓿ ꓠꓲꓹ ꓞ ꓠꓲꓹ ꓧꓳꓽ ꓠꓬ ꓦꓲ ꓪꓴꓸ ꓓꓵ ꓓꓰ ꓐꓯˍ ꓟ ꓠꓬ ꓮꓽ ꓠꓱ ꓢꓴ ꓠꓬ ꓦꓲ ꓟ ꓪꓴꓸ ꓓꓵ ꓓꓰ ꓓꓰ ꓫꓬꓹ ꓢꓲ ꓖꓳ ꓗꓪ ꓡꓯꓼ ꓡꓯ ꓟꓶꓽ ꓞꓹ ꓤ ꓗꓳ ꓗꓽ ꓖꓳ ꓡꓰ ꓬꓰ꓿ ꓜꓲꓽ ꓘꓪ ꓪꓵꓽ ꓐꓯˍ ꓟ ꓠꓬ ꓠꓴ ꓪꓽ ꓙꓳ ꓟꓳꓻ ꓡꓰ ꓟꓽ ꓟꓳꓻ ꓚꓳ ꓡꓰ ꓟꓽ ꓢꓷ꓿ ꓮꓽ ꓠꓱ ꓢꓴ ꓠꓬ ꓮꓽ ꓘꓶꓻ ꓢꓷꓸ ꓥ꓿ ꓥꓪ ꓠꓴꓽ ꓕꓲ ꓜꓶꓻ ꓟ ꓗꓽ ꓘꓶꓻ ꓢꓷꓸ ꓢꓲꓽ ꓥ꓿ ꓜꓲꓽ ꓘꓪ ꓪꓵꓽ ꓜꓴꓻ ꓟ ꓒꓵꓽ ꓟ ꓓꓯꓽ ꓢꓲ ꓗꓪ ꓔꓱꓹ ꓡꓱꓸ ꓐꓰ ꓑꓲꓸ ꓪꓴꓽ ꓢꓲ ꓕꓽ ꓠꓬꓲ ꓢꓴ ꓛꓽ ꓒ ꓠꓬꓲꓽ ꓟ ꓟ ꓔꓯ ꓖꓳ ꓗꓪ ꓫꓬ ꓚꓵ ꓗꓷꓳ꓿ ꓮ ꓕꓯ ꓠꓬ ꓟꓯꓼ ꓤ ꓪꓴꓻ ꓛꓲ ꓡ ꓪ꓿ ꓮ ꓠꓴ ꓦꓲ ꓗꓪ ꓓꓵꓽ ꓡ ꓢꓴ ꓮ ꓡꓲ ꓗꓪ ꓙꓰ ꓪ꓿ ꓮꓽ ꓢꓳ ꓮ ꓡꓲ ꓓꓳ ꓣꓳ꓿ ꓕꓲ ꓑꓹ ꓡꓳ ꓒꓱ ꓗꓹ ꓘꓶꓽ ꓟ ꓟꓽ ꓝꓲ ꓩꓸ ꓢꓲ꓿ ꓮ ꓡꓲ ꓥ ꓟꓲ ꓮꓽ ꓡ ꓮ ꓟꓶ ꓠꓬ ꓮꓽ ꓡ ꓡꓳ ꓒꓱ ꓗꓹ ꓘꓶꓽ ꓔꓯ ꓟꓽ ꓙ ꓬꓰ ꓢꓲ ꓟꓽ ꓢꓲ ꓠꓴ ꓪꓽ ꓠꓲꓹ ꓞꓹ ꓖꓼ ꓬꓰ ꓟ ꓖꓼ ꓟꓶ ꓓ ꓥ꓿ ꓕꓳ ꓡ ꓢ ꓬꓲ ꓕꓱ ꓓꓴ ꓟꓽ ꓙꓳ ꓖꓳ ꓕꓲ ꓦꓬꓼ ꓠꓬꓲ ꓗꓪ ꓠꓬ ꓮꓸ ꓫꓵ ꓫꓸ ꓕꓱ ꓓꓴ ꓟꓽ ꓙꓳ ꓐꓳ ꓓꓴ ꓟꓯꓼ ꓤ ꓠꓬꓲ ꓟ ꓥ ꓟꓲ ꓢꓯꓼ ꓡꓰ ꓦ ꓠꓬꓲ ꓟꓽ ꓟꓶ ꓠꓲꓹ ꓞꓹ ꓡꓳ ꓒꓱ ꓗꓹ ꓘꓶꓽ ꓝꓲꓸ ꓠꓽ ꓟ ꓐꓱ ꓔꓷꓹ ꓬꓲ ꓪꓽ꓿ ꓖꓳ ꓡꓱ ꓔꓷꓹ ꓬꓰ ꓟ ꓤ ꓟ ꓠꓬꓲ ꓠꓯꓸꓼ ꓗꓪ ꓖꓳ ꓪꓴꓽ ꓟ ꓡ ꓧꓳꓽ ꓠꓲꓹ ꓐꓯˍ ꓟ ꓠꓬ ꓕꓱ ꓡꓱ ꓐꓯˍ꓿ ꓠꓴ ꓪꓽ ꓬꓲ-ꓢꓷ-ꓡꓰ ꓪꓴ-ꓢ ꓠꓬ ꓪꓽ ꓠꓬꓲˍ ꓟ ꓥꓪ ꓠꓴꓽ ꓢꓷꓸ ꓡꓰꓳ꓿ ꓪꓴ-ꓢ ꓠꓬ ꓮꓸ ꓫꓵˍ ꓟꓲ ꓬꓰ ꓐ ꓡ ꓢꓴ ꓥ ꓢꓲ ꓠꓴ ꓪꓽ ꓪꓴ-ꓢ ꓡꓰ ꓐꓰ ꓗꓹ ꓟ ꓪꓴ-ꓢ ꓟꓽ ꓙꓳ꓿ ꓠꓴ ꓪꓽ ꓔꓯ ꓧꓪꓸ ꓓꓻ ꓢꓴˍ ꓟꓲ ꓟꓽ ꓙꓳ꓿ ꓡꓳ ꓒꓱ ꓕꓱ ꓟ ꓥ ꓟꓲ ꓠꓴ ꓪꓽ ꓔꓯ ꓙꓳˍ ꓟ ꓠꓬ ꓟꓽ ꓓ ꓪ꓿ ꓖꓳ ꓡꓱ ꓠꓬꓲ ꓥꓪ ꓠꓴ ꓔꓯ ꓐꓯ ꓖꓶˍ ꓠꓲ ꓠꓴ ꓪꓽ ꓢꓯꓼ ꓟꓬ ꓔꓯ ꓥꓪ ꓡꓰ ꓚꓬꓴ ꓙ ꓗꓷ ꓟ ꓡꓰ ꓐꓰ ꓥꓪ ꓢꓯꓼ ꓟꓬ ꓔꓯ ꓥ ꓟꓲ ꓠꓴ ꓪꓽ ꓡꓰ ꓚꓬꓴ ꓙ ꓖꓶ ꓡꓯ ꓐꓰ ꓖꓳ ꓪꓴꓽ ꓟ ꓡ ꓧꓳꓽ ꓕꓱ ꓡꓱ ꓐꓯ ꓗꓴꓸ ꓢꓲꓽ ꓐꓷ꓿ ꓕꓱ ꓡꓱ ꓐꓯ ꓗꓴꓸ ꓟ ꓤ ꓟꓶ ꓠꓬꓲ ꓠꓯꓸꓼ ꓗꓪ ꓥꓳ꓿ ꓖꓳ ꓡꓱ ꓥꓳ ꓐꓯ ꓠꓴ ꓔꓯ ꓖꓶ ꓚꓬꓴ ꓙ ꓓꓴ ꓥꓳ꓿ ꓠꓴ ꓫꓵꓽ ꓠꓴ ꓪꓴꓽ ꓢꓯꓼ ꓟꓬ ꓔꓯ ꓖꓶ ꓚꓬꓴ ꓙ ꓓꓴ ꓥ꓿ ꓠꓴ ꓥ ꓠꓴꓽ ꓔꓯ ꓞꓰꓻ ꓩꓴ ꓡ ꓟ ꓠꓬꓲ ꓟꓳꓻ ꓓꓴ ꓗꓹ ꓘꓶꓽ ꓒꓲꓼ ꓗꓪ ꓠꓬ ꓚꓲ ꓤ ꓠꓲ ꓠꓲ ꓟ ꓢꓲꓽ ꓢꓲ ꓟ ꓕꓲ ꓚꓱꓹ ꓟ ꓠꓯ ꓥꓪ ꓠꓴꓽ ꓓꓶꓽ ꓡ ꓕꓯ ꓠꓬ ꓖꓳ ꓗꓪ ꓔꓳꓹ ꓛꓲ ꓗꓷ ꓔ꓿ ꓳ ꓡꓱ ꓠꓬꓲ ꓠꓴ ꓦꓲ ꓗꓪ ꓠꓬ ꓮ ꓡꓲ ꓫꓵꓽ ꓔꓬ ꓡꓰ ꓠꓲ ꓥꓪ ꓠꓴꓽ ꓦꓲ ꓘꓴꓻ ꓡ ꓢꓲ ꓟꓽ ꓢꓰꓼ ꓡ꓿ ꓒ ꓐꓲ ꓑ ꓕꓳ ꓔꓬ ꓖꓶ ꓔꓬ ꓓꓰꓽ ꓖꓽ ꓥꓳ꓿ ꓮꓽ ꓙꓵ ꓪꓴꓸ ꓗꓪ ꓠꓬ ꓥꓪ ꓠꓴꓽ ꓟꓽ ꓢꓰꓼ ꓡ ꓐꓰ ꓙ ꓟꓳ ꓘꓶꓽ ꓖꓶ ꓔ ꓥ꓿ ꓕꓱ ꓟ ꓠꓬ ꓮꓸ ꓫꓵ ꓪꓴꓸ ꓠꓬꓲ ꓖꓳ ꓪꓴꓽ ꓟ ꓡ ꓧꓳꓽ ꓠꓬ ꓪꓴ-ꓢ ꓪꓽ ꓠꓬꓲˍ ꓟ ꓬꓲ ꓪꓴꓸ ꓠꓶꓸ ꓗꓪ ꓓꓵꓽ ꓙꓰ ꓢ ꓟ ꓑꓶꓸ ꓓꓴ ꓮ ꓠꓯ ꓬꓲ-ꓢꓷ-ꓡꓰ ꓐꓴ ꓪꓴ-ꓢ ꓠꓽ ꓮꓸ ꓓꓲꓽ ꓡꓰ ꓪꓽ ꓠꓬꓲ ꓫꓬꓹ ꓐꓷ꓿ ꓣꓳ ꓖꓶ ꓬꓲ ꓔꓯ ꓙꓳ ꓒꓵꓽ ꓠ ꓔ ꓐꓷ꓿ ꓣꓳ ꓙꓱꓽ ꓡꓱꓸ ꓘꓳꓽ ꓢꓴ ꓪꓴ-ꓢ ꓠꓽ ꓮꓸ ꓫꓵ ꓡꓰ ꓟꓽ ꓥ ꓐꓷ ꓐꓯˍ ꓟ ꓬꓲ ꓠꓯꓸꓼ ꓗꓪ ꓓꓵꓽ ꓢ ꓟ ꓑꓶꓸ ꓓꓴ ꓪꓴ-ꓢ ꓡꓰ ꓬꓲ-ꓢꓷ-ꓡꓰ ꓡ ꓞꓳ ꓐꓰ ꓕꓲ ꓪꓺꓼ ꓢꓯꓸ ꓔꓬ ꓠꓹ ꓟ ꓐꓱ ꓟꓲꓽ ꓑꓶꓸ ꓕꓲ ꓟ ꓒꓴ ꓩꓴ ꓡ ꓪ ꓐꓰ ꓢꓷꓸ ꓡꓰ ꓓ ꓥ꓿ ꓖꓳ ꓟ ꓡꓰ ꓟꓽ ꓞꓲ ꓒꓳ-ꓡꓳ ꓕꓱ ꓟ ꓔꓯ ꓥ ꓟꓲ ꓮꓽ ꓘꓶꓸ ꓓꓵꓽ ꓢꓺꓳ ꓫꓵꓽ ꓕꓲ ꓟ ꓐꓷ꓿ ꓝꓲ ꓓꓴ ꓒꓳ-ꓡꓳ ꓐꓯˍ ꓟ ꓕꓱ ꓟ ꓠꓬ ꓒꓲ-ꓡꓲ-ꓒꓲ ꓕꓳ ꓶ 3 ꓕꓱ 7 ꓝꓲꓸ ꓠꓯꓸꓼ ꓗꓪ ꓐꓳ ꓔ ꓕꓯ ꓕꓱ ꓡꓱ ꓐꓳ ꓔ ꓥ꓿ ꓧꓶꓸ ꓕꓯ ꓥꓪ ꓐꓱ ꓶ ꓙꓲ ꓖꓴ ꓙꓳˍ ꓡꓳ ꓐꓰ ꓚꓬꓹ ꓔ ꓟ ꓠꓬ ꓮ ꓟꓶ ꓬꓰ-ꓢꓴ ꓔꓯ ꓢꓷꓸ ꓡꓰ ꓕꓯ ꓠꓬ ꓮꓸ ꓫꓵ ꓡꓰ ꓟꓽ ꓥ ꓟ ꓐꓰ ꓙꓲ-ꓢꓴ ꓬꓰ-ꓢꓴ ꓐꓱ ꓶ ꓒꓲꓼ ꓓꓴ ꓚꓬꓹ ꓗꓷꓳ ꓙꓳ꓿ ꓒꓳ-ꓡꓳ ꓪꓴꓸ ꓠꓶꓸ ꓒꓳ-ꓡꓳ ꓪꓴꓸ ꓓꓵ ꓕꓱ ꓟ ꓠꓯꓸꓼ ꓗꓪ ꓣꓳ ꓢꓪꓸ ꓠꓬꓲ ꓔꓯ ꓬꓲ ꓚꓰꓹ ꓪꓴꓸ ꓟ ꓦꓬꓼ ꓠꓬꓲ ꓠꓯꓸꓼ ꓗꓪ ꓠꓬ ꓮꓽ ꓘꓶꓸ ꓟꓽ ꓙꓲˍ ꓟ ꓕꓲ ꓫꓵꓽ ꓥ꓿ ꓬꓰ-ꓢꓴ ꓔꓯ ꓦ ꓡꓱ ꓢꓴ ꓔꓯ ꓞꓳꓹ ꓠꓲ ꓓꓶꓽ ꓠꓲ ꓢꓲ-ꓔꓲ-ꓩ ꓔꓯ ꓡꓳ ꓢꓰꓹ ꓔꓯ ꓥ ꓟꓲ ꓬꓲ ꓠꓲ ꓬꓲ ꓜꓲꓻ ꓤ ꓬꓰ-ꓢꓴ ꓠꓬꓲ ꓙꓲ ꓙꓲ ꓢꓯꓼ ꓕꓵꓼ ꓠꓬꓲ ꓮꓽ ꓘꓶꓸ ꓢꓯꓼ ꓕꓵꓼ ꓗꓷ ꓫꓵꓽ ꓕꓲ ꓟ ꓥꓳ꓿ ꓙꓱ-ꓣꓴ-ꓢ-ꓡꓱ ꓗꓪ ꓗꓸ ꓧꓪ ꓓꓴ ꓟꓽ ꓙꓳ ꓬꓴ-ꓓ ꓡ ꓞꓳ ꓟꓵꓽ ꓗꓪ ꓘꓰꓹ ꓖꓴ ꓕꓽ ꓡꓰ ꓠꓲ ꓐꓶꓽ ꓟꓵꓽ ꓗꓪ ꓫꓵꓻ-ꓡꓲ-ꓬ ꓟꓵꓽ ꓗꓪ ꓔ-ꓟ-ꓢꓷ ꓗꓪ ꓗꓸ ꓧꓪ ꓛꓲ ꓗꓪ ꓛꓲ ꓕꓱ ꓡꓱ ꓬꓰ-ꓢꓴ ꓔꓯ ꓔꓳꓹ ꓒ ꓕꓲ ꓟ ꓟ ꓥ ꓪ꓿ ꓖꓳ ꓡꓱ ꓥ ꓟꓲ ꓬꓰ-ꓢꓴ ꓡꓰ ꓟꓴꓽ ꓗꓪ ꓗꓪ ꓐꓰ ꓢꓳ-ꓡꓳ ꓢꓳ-ꓡꓳ ꓠꓴ ꓮꓸ ꓫꓵ ꓪꓴꓸ ꓠꓬꓲ ꓥꓪ ꓔꓯ ꓗꓸ ꓧꓪ ꓡ ꓐꓰ ꓐꓯ ꓩꓴ ꓡ ꓔꓯ ꓬꓰ-ꓢꓴ ꓐꓯ ꓘꓶ ꓟ ꓜꓶꓸ ꓖꓪ ꓪꓴꓸ ꓠꓶꓸ ꓮꓽ ꓙꓵ ꓪꓴꓻ ꓓꓵꓽ ꓢꓲ ꓠꓬꓲ ꓬꓲ ꓕꓲ ꓜꓶꓻ ꓡꓱꓸꓼ ꓗꓪ ꓶꓼ ꓓꓳ ꓫꓱꓹ ꓓꓳ ꓟꓲꓽ ꓗꓪ ꓮꓸ ꓓꓲꓽ ꓓ ꓒ ꓮꓸ ꓓꓲꓽ ꓢꓯꓼ ꓕꓵꓼ ꓢꓴ ꓪꓴ-ꓢ ꓟꓲꓽ ꓗꓪ ꓠꓲꓹ ꓒꓵꓽ ꓠꓲꓹ ꓡꓱ ꓢꓴ ꓓꓽ ꓟ ꓕꓲ ꓟ ꓒꓬꓱꓼ ꓡꓳ꓿ ꓝꓲ ꓓꓴ ꓒꓳ-ꓡꓳ ꓡꓰ ꓐꓰ ꓪꓴꓽˍ ꓟ ꓪꓴ-ꓢ ꓟꓲꓽ ꓬꓰ ꓢꓴ ꓠꓬ ꓮꓽ ꓡ ꓟꓽ ꓙꓳ ꓠꓬ ꓮꓽ ꓗꓪ ꓡꓰ ꓧꓪ ꓟꓴ ꓪꓽ ꓓ ꓕꓱ ꓫꓵꓽ ꓠꓬ ꓬꓲ ꓠꓲꓽ ꓬꓰ ꓔ ꓟ ꓟꓲꓽ ꓢꓲꓽ ꓫꓬ ꓕꓳ ꓶ ꓗꓷ ꓔ ꓟ 13 ꓑꓶ ꓦꓲ-ꓐꓬꓱ ꓕꓳ ꓶ 1 ꓑꓶ ꓐꓯ 14 ꓑꓶ ꓛꓲ ꓬꓲ ꓠꓲꓽ ꓐꓳ ꓩꓴ ꓡ ꓠꓲꓸ ꓐꓯꓼ ꓢ ꓟ ꓡꓰ ꓖꓳ ꓡꓱ ꓬꓰ ꓟꓽ ꓐ ꓡ꓿ ꓕꓱ ꓠꓬꓲ ꓗꓪ ꓛꓲ ꓪꓴꓽˍ ꓟ ꓟꓲꓽ ꓒꓬꓱꓼ ꓡ ꓟ ꓠꓬ ꓮꓸ ꓫꓵ ꓪꓴꓸ ꓠꓬꓲ ꓬꓰ-ꓢꓴ ꓠꓲ ꓟꓴꓽ ꓗꓪ ꓗꓪ ꓐꓰ ꓘꓴꓻ ꓡ ꓕꓯ ꓕꓽ ꓬꓰ-ꓢꓴ ꓐꓯ ꓘꓶ ꓟ ꓓꓵꓽ ꓡꓰ ꓟ ꓑꓶꓸ ꓓꓴ ꓬꓲ ꓠꓲꓹ ꓟ ꓠꓯꓸꓼ ꓗꓪ ꓬꓲ ꓪꓴꓸ ꓠꓶꓸ ꓗꓪ ꓫꓬꓹ ꓡꓶꓸ ꓗꓷ ꓕꓯ ꓮꓽ ꓘꓶꓸ ꓣꓱꓽ ꓠꓸ ꓟ ꓪꓴ-ꓢ ꓤ ꓠꓱ ꓕꓲ ꓟ ꓒꓬꓱꓼ ꓡꓳ꓿ ꓬꓲꓼ ꓤ ꓠꓬꓲ ꓤ ꓐꓴ ꓖꓳ ꓡꓱ ꓥ ꓟ ꓑꓶꓸ ꓓꓴ ꓧꓶꓸ ꓕꓯ ꓣꓳ ꓥ ꓟꓲ ꓪꓴ-ꓢ ꓔꓯ ꓟꓽ ꓙꓳ ꓒꓵꓽ ꓞꓳ ꓡ ꓞꓳ ꓗ ꓡ ꓟꓹ ꓟꓽ ꓠ ꓐꓯ ꓟꓽ ꓓ ꓢꓴ ꓥꓳ꓿ ꓖꓳ ꓡꓱ ꓥ ꓟꓲ ꓝꓲ ꓓꓴ ꓒꓳ-ꓡꓳ ꓐꓯ ꓟꓽ ꓓ ꓥ ꓟꓲ ꓐꓯ ꓓꓻ ꓡ ꓕꓯ ꓮꓽ ꓘꓶꓸ ꓢꓲ ꓒꓽ ꓣꓱꓽ ꓠꓸ ꓟ ꓡꓰ ꓐꓰ ꓠꓬꓲꓸ ꓟꓲ ꓣꓳ ꓜꓳꓻ ꓥ ꓟꓲ ꓧꓶꓸ ꓕꓯ ꓟꓹ ꓟꓽ ꓠ ꓢꓴ ꓪꓴ-ꓢ ꓚꓱꓹ ꓗꓪ ꓟꓽ ꓚ ꓢꓴ ꓒꓳꓹ ꓔꓳꓹ ꓢꓴ ꓥ ꓟꓲ ꓮ ꓟꓶ ꓪꓴ-ꓢ ꓐꓯ ꓘꓶ ꓣꓳ ꓪꓴꓸ ꓠꓶꓸ ꓗꓪ ꓓꓵꓽ ꓡ ꓢꓲ ꓪꓴ-ꓢ ꓗꓪ ꓐꓰ ꓣꓳ ꓔꓯ ꓕꓱ ꓡꓱ ꓐꓰ ꓪꓴ-ꓢ ꓟꓲꓽ ꓗꓪ ꓠꓲꓹ ꓒꓵꓽ ꓠꓲꓹ ꓡꓵ ꓡ ꓝꓲ ꓪꓴ-ꓢ ꓙ ꓖꓴ ꓗꓪ ꓕꓱ ꓡꓱ ꓐꓰ ꓛꓳ ꓫꓱꓽ ꓗꓳꓸ ꓡ ꓝꓲ ꓟ ꓑꓶꓸ ꓓꓴ ꓬꓲ ꓪꓴꓸ ꓕꓲ ꓟ ꓠꓬ ꓣꓳ ꓗꓪ ꓪꓴ-ꓢ ꓔꓯ ꓫꓸ ꓟꓳ ꓐꓯ ꓙꓲꓽ ꓙꓳˍ ꓥ꓿ ꓪꓴ-ꓢ ꓪꓴꓸ ꓠꓬꓲ ꓟꓽ ꓥ ꓠꓬ ꓣꓳ ꓕꓱ ꓡꓱ ꓦ ꓡꓱ ꓡ ꓟꓽ ꓐ ꓡ꓿ ꓮ ꓡꓲꓳ ꓐꓯ ꓠꓬ ꓪꓴ-ꓢ ꓟ ꓣꓳ ꓟ ꓡꓰ ꓠꓬ ꓖꓯ ꓡꓱ ꓗꓹ ꓒꓴ ꓒꓴ ꓗꓹ ꓟꓴꓽ ꓗꓪ ꓦꓲ ꓗꓪ ꓠꓴ ꓠꓬ ꓧꓪꓸ ꓖꓰ ꓢꓲ ꓡꓽ ꓡ ꓪ꓿ ꓕꓱ ꓡꓱ ꓓꓵꓽ ꓙꓽ ꓡ ꓥꓳ ꓡꓯ ꓥ꓿ ꓕꓱ ꓟ ꓬꓲ ꓦ ꓥꓳꓽ ꓗꓪ ꓐꓯ ꓔꓬ ꓥ ꓐꓯˍ ꓟ ꓕꓱ ꓡꓱ ꓓꓵꓽ ꓙꓽ ꓪ ꓠꓯ ꓦ ꓗꓪ ꓕꓱ ꓡꓱ ꓪꓴ-ꓢ ꓐꓯ ꓘꓶ ꓪꓴ-ꓢ ꓦ ꓡꓰ ꓟꓽ ꓬꓰ ꓕꓯ ꓠꓬ ꓕꓱ ꓓꓵꓽ ꓙꓽ ꓡ꓿ ꓖꓳ ꓡꓱ ꓥ ꓟꓲ ꓪꓴ-ꓢ ꓬꓲ ꓦ ꓡꓰ ꓬꓰ ꓕꓯ ꓣꓳ ꓔꓯˍ ꓟꓲ ꓕꓱ ꓡꓱ ꓐꓰ ꓪꓴ-ꓢ ꓔꓯ ꓙꓳ ꓒꓵꓽ ꓗꓪ ꓟ ꓐꓰ ꓪꓴ-ꓢ ꓔꓯ ꓫꓱꓸ ꓖꓶ ꓐ ꓡ ꓟ ꓐꓰ ꓪꓴ-ꓢ ꓠꓲꓹ ꓡꓶꓽ ꓠꓯꓸꓼ ꓗꓪ ꓦꓰꓼ ꓗꓪ ꓟ ꓠꓲꓹ ꓟ ꓕꓱ ꓡꓱ ꓖꓶ ꓡ ꓟ ꓑꓶꓸ ꓓꓴ ꓪꓴ-ꓢ ꓔꓯ ꓫꓸ ꓟꓳ ꓐꓰ ꓐꓯ ꓙꓲꓽ ꓙꓳˍ ꓡꓳ꓿ ꓮꓽ ꓠꓱ ꓗꓪˍ ꓟꓲ ꓕꓱ ꓡꓱ ꓐꓰ ꓒꓬꓱꓼ ꓡ ꓢꓲ ꓠꓬꓲ ꓠꓬꓲꓸ ꓟꓲ ꓣꓳ ꓦꓬꓼ ꓠꓬꓲ ꓗꓪ ꓥ ꓟꓲ ꓪꓴ-ꓢ ꓬꓲ ꓐꓯ ꓘꓶ ꓥꓶꓽ ꓛꓲ ꓟꓽ ꓕꓴ ꓢꓴ ꓗꓶꓸ ꓝꓲꓸ ꓟꓽ ꓗꓳꓹ ꓢꓴ ꓐꓱ ꓶ ꓠꓬ ꓮꓸ ꓓꓲꓽ ꓙꓲ ꓖꓴ ꓙꓳˍ ꓟ ꓪꓴ-ꓢ ꓐꓯ ꓘꓶ ꓢꓯꓼ ꓟꓬ ꓝꓸ ꓟ ꓐꓯ ꓘꓶ ꓥ ꓡꓳ꓿ ꓖꓳ ꓡꓱ ꓥ ꓟ ꓑꓶꓸ ꓓꓴ ꓠꓬꓲꓸ ꓟꓲ ꓟꓳꓼ ꓡꓳ ꓗꓪ ꓙꓻ ꓡꓯꓽ ꓘꓳ ꓗꓷ ꓟ ꓠꓬ ꓪꓴ-ꓢ ꓤ ꓠꓱ ꓐꓴ ꓠꓬ ꓠꓲꓹ ꓟ ꓠꓴꓽ ꓢꓴ ꓧꓪꓽ ꓠꓲꓹ ꓟ ꓧꓪꓽ ꓠꓲꓹ ꓟ ꓙꓳ ꓢꓴ ꓖꓳ ꓪꓴꓽ ꓟ ꓡ ꓧꓪꓽ ꓡꓰ ꓐꓰ ꓒꓳ-ꓡꓳˍ ꓡꓰ ꓐꓰ ꓒꓲ-ꓡꓲ-ꓒꓲ ꓗꓪ ꓟ ꓐꓱ ꓓꓴꓽ ꓙꓵꓽ ꓢꓴˍ ꓡꓰ ꓐꓰ ꓕꓲ ꓧꓪꓹ ꓕꓲ ꓧꓪꓹ ꓓꓵꓽ ꓙꓽ ꓡ ꓝꓲ ꓓꓴ ꓕꓳ ꓶ 16 ꓕꓱ 30 ꓝꓲꓸ ꓗꓪ ꓒꓲ-ꓡꓲ-ꓒꓲ ꓗꓪ ꓟ ꓐꓱ ꓓꓴꓽ ꓙꓵꓽ ꓢꓴ ꓖꓶ ꓠꓲ ꓮꓽ ꓘꓶꓹ ꓬꓲ ꓠꓲꓽ ꓟ ꓗꓪ ꓮ ꓬꓲꓼ ꓐꓴ ꓥꓪ ꓠꓴꓽˍ ꓡꓰ ꓬꓰ ꓠ ꓗꓹ ꓡ ꓐꓰ ꓬꓲ ꓪꓽ ꓠꓯꓸꓼ ꓗꓪ ꓓꓵꓽ ꓡꓰꓳ꓿ ꓖꓳ ꓢꓲ ꓠꓲ ꓖꓳ ꓕꓲ ꓢ ꓘꓪ ꓔꓲ ꓠꓲ ꓗꓳ ꓓꓱꓽ ꓔꓲ ꓠ ꓒꓬꓱꓼ ꓡ ꓓꓴ ꓟ ꓥ ꓪ꓿ ꓖꓳ ꓡꓱ ꓥ ꓪ ꓑꓶꓸ ꓓꓴ ꓪꓴ-ꓢ ꓤ ꓠꓱ ꓮ ꓡꓲ ꓕꓲ ꓣꓳ ꓥ ꓟꓲ ꓣꓳ ꓠꓬ ꓟꓸ ꓠꓸ ꓟ ꓮꓽ ꓠꓱ ꓢꓴ ꓑꓶꓸ ꓓꓴ ꓮꓽ ꓠꓱ ꓕꓽ ꓕꓱ ꓡꓱ ꓬꓰ ꓕꓽ ꓕꓱ ꓡꓱ ꓗꓷ ꓡꓰˍ ꓐꓷ꓾ ꓕꓱ ꓡꓱ ꓬꓰ ꓕꓽ ꓕꓱ ꓡꓱ ꓗꓷ ꓡꓰˍ ꓐꓷ ꓐꓯˍ ꓟ ꓟꓸ ꓟꓲꓽ ꓗꓪ ꓐꓰ ꓠꓬꓲꓸ ꓟꓲ ꓣꓳ ꓚꓵꓹ ꓣꓳ ꓢꓲ ꓠꓬꓲ ꓣꓳ ꓐꓱ ꓶ ꓬꓲ ꓪꓽ ꓡꓰ ꓐꓰ ꓣꓳ ꓬꓰ ꓟꓽ ꓓ꓿ ꓖꓳ ꓣꓳ ꓟ ꓔꓯ ꓪꓴ-ꓢ ꓟꓽ ꓠꓲꓹ ꓒꓴˍ ꓐꓷ꓿ ꓳꓸ ꓟ ꓡꓰ ꓐꓰ ꓣꓳ ꓬꓰ ꓟꓽ ꓓ꓿ ꓣꓳ ꓠꓽ ꓪꓴ-ꓢ ꓠꓲꓹ ꓒꓴ ꓠ ꓬꓰ ꓠ ꓔ ꓥ꓿ ꓳ ꓕꓱ ꓟ ꓔꓯ ꓪꓴ-ꓢ ꓠꓲꓹ ꓒꓴˍ ꓐꓷ꓾ ꓪꓴ-ꓢ ꓠꓲꓹ ꓒꓴˍ ꓟ ꓚꓱꓹ ꓗꓪ ꓣꓳ ꓕꓱ ꓡꓱ ꓬꓰ ꓠ ꓔ ꓥ ꓐꓯˍ ꓟ ꓣꓳ ꓕꓱ ꓡꓱ ꓐꓰ ꓣꓳ ꓐꓱ ꓶ ꓙꓳ ꓗꓽ ꓓꓴ ꓐꓳ ꓔ ꓟ ꓥ ꓐꓰ ꓘꓳ-ꓡꓲ-ꓕꓴ ꓗꓪ ꓟ ꓬꓲꓼ ꓤ ꓠꓬꓲ ꓤ ꓐꓴ ꓔꓯ ꓥ ꓟꓲ ꓒꓳ-ꓡꓳ ꓡꓰ ꓐꓳ ꓖꓶˍ ꓕꓯ ꓮꓽ ꓠꓱ ꓢꓴ ꓔꓯ ꓕꓱ ꓟꓬ ꓫꓵꓽ ꓗꓷ ꓡꓰˍ ꓟ ꓠꓬ ꓠꓬꓲꓸ ꓟꓲ ꓣꓳ ꓐꓱ ꓶ ꓙꓳ ꓗꓽ ꓓꓴ ꓐꓳ ꓔ ꓫꓵꓽ ꓥ꓿ ꓖꓳ ꓡꓱ ꓠꓬꓲ ꓣꓳ ꓧꓪꓸ ꓛꓲꓽ ꓢꓲ ꓪꓴ-ꓢ ꓤ ꓠꓱ ꓐꓴ ꓠꓽ ꓮꓸ ꓫꓵ ꓗꓪ ꓥ ꓟꓲ ꓣꓳ ꓠꓬ ꓐꓯ ꓓꓽ ꓟꓸ ꓠ ꓢꓴ ꓠꓲꓹ ꓡꓶꓸ ꓢꓲꓽ ꓡꓶꓸ ꓗꓴꓸ ꓢꓴ ꓓꓵꓽ ꓙꓽ ꓒꓳꓹ ꓬꓲꓼ ꓡ ꓗꓴꓸ ꓢꓴ ꓪꓴ-ꓢ ꓐꓯ ꓘꓶꓽ ꓗꓪ ꓓꓵꓽ ꓙꓽ ꓖꓪꓽ ꓠꓬꓲ ꓗꓴꓸ ꓢꓴ ꓪꓴ-ꓢ ꓤ ꓠꓱ ꓬꓰ ꓡꓯ ꓦ ꓗꓪ ꓪꓴꓽ ꓡ ꓟꓴ ꓡ ꓝꓲ ꓡꓯ ꓐꓰ ꓢꓲ ꓠꓬꓲꓸ ꓟꓲ ꓕꓱ ꓕꓲ ꓙꓵꓹ ꓗꓪ ꓢꓯꓼ ꓖꓶ ꓙꓻ ꓡꓯꓽ ꓘꓳ ꓗꓷ ꓟ ꓕꓲ ꓗꓪ ꓛꓲ ꓥ ꓪ꓿